ꓢ ꓠꓬꓲ ꓟꓶꓽ ꓘꓶꓽ ꓟ ꓜꓲꓽ ꓓꓴ ꓕꓱ ꓟ ꓘꓴꓽ ꓠꓯꓸꓼ ꓗꓪ ꓪꓴ-ꓢ ꓐꓯ ꓘꓶ ꓠ ꓠꓹ ꓘꓳ ꓣꓴ ꓔꓬ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓶꓼ ꓥꓳꓽ ꓙꓱꓽ ꓖꓶˍ ꓟ ꓙꓳ ꓝꓲ꓿ ꓥ ꓪ ꓠꓲꓹ ꓠꓴ ꓟ ꓫꓬꓹ ꓧꓪ ꓐꓴ ꓣꓳ ꓐꓴ ꓕꓲ ꓡꓬ ꓐꓰ ꓜꓲꓽ ꓢꓲ ꓠꓲ ꓪꓴ-ꓢ ꓐꓯ ꓘꓶ ꓠ ꓠꓹ ꓠꓹ ꓟ ꓐꓰ ꓬꓲ ꓔꓯ ꓫꓱꓸ ꓖꓶ ꓠꓹ ꓟ ꓬꓲ ꓙꓵꓻ ꓕꓱ ꓡꓱ ꓬꓰ ꓟꓽ ꓪ ꓐꓯˍ ꓟꓲ ꓣꓳ ꓐꓴ ꓪꓴ-ꓢ ꓐꓯ ꓘꓶ ꓔꓯ ꓕꓲ ꓙꓵꓻ ꓡꓰ ꓕꓲ ꓙꓵꓻ ꓢ ꓠꓬꓲ ꓞꓳ ꓠꓬꓲ ꓢꓲ ꓒꓽ ꓦꓬꓼ ꓠꓬꓲ ꓗꓪ ꓪꓴ-ꓢ ꓐꓯ ꓘꓶ ꓠ ꓠꓹ ꓟꓶ ꓠꓹ ꓟ ꓐꓱ ꓶ ꓡꓯꓼ ꓫꓵ ꓕꓱ ꓡꓱ ꓐꓰ ꓙꓽ ꓗꓷ ꓢꓲ ꓠꓬꓲ ꓡꓯꓼ ꓫꓵ ꓟꓲꓽ ꓦꓲ ꓢꓯꓼ ꓗꓪ ꓐꓰ ꓩꓴ ꓔꓬ ꓟ ꓥꓳ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶꓽ ꓗꓪ ꓐꓰ ꓢꓯꓼ ꓖꓶ ꓠꓹ ꓟ ꓐꓱ ꓶ ꓬꓲ ꓙꓵꓻ ꓐꓱ ꓖꓶ ꓡ ꓢꓴ ꓟꓸ ꓒ ꓔꓯ ꓥ ꓟꓲ ꓫꓸ ꓟꓳ꓿ ꓐꓹ ꓐ ꓪꓴ-ꓢ ꓣꓱꓽ ꓛꓰ ꓔꓯ ꓥ ꓟꓲ ꓫꓸ ꓟꓳ ꓡꓳ꓿ ꓖꓳ ꓟ ꓡꓰ ꓐꓰ ꓕꓲ ꓡꓬ ꓠꓲꓹ ꓠꓴ ꓟ ꓫꓬꓹ ꓧꓪ ꓐꓴ ꓠꓬꓲꓸ ꓠꓬꓲ ꓟꓶꓽ ꓘꓶꓽ ꓗꓪ ꓕꓱ ꓕꓲ ꓙꓵꓹ ꓗꓪ ꓐꓰ ꓪꓴꓸ ꓔꓳ ꓢꓲ ꓠꓬꓲ ꓪꓴ-ꓢ ꓐꓯ ꓘꓶ ꓠ ꓠꓹ ꓠꓹ ꓟ ꓐꓱ ꓶ ꓔꓯ ꓙꓽ ꓖꓶ ꓢꓲ ꓠꓬꓲ ꓦ ꓢꓯꓼ ꓣꓳ ꓓꓴ ꓬꓰ ꓡꓯ꓿ ꓟ-ꓕꓲ 4 ꓕꓱ 4 ꓝꓲ꓾ ꓟ-ꓕꓲ ꓕꓳ ꓶ 4 ꓕꓱ 4 ꓝꓲ꓿ ꓬꓰ-ꓢꓴ ꓡꓰ ꓒꓳꓹ ꓖꓶ ꓢꓲ ꓞꓳ ꓤ ꓠꓬ ꓑ ꓑ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥꓳ ꓐꓰ ꓐꓳ ꓔ ꓡꓳ ꓐꓰ ꓐꓯ ꓖꓶˍ ꓡꓳ꓿ ꓬꓰ-ꓢꓴ ꓡꓰ ꓒꓳꓹ ꓖꓶ ꓢꓲ ꓞꓳ ꓤ ꓠꓬ ꓑ ꓑ ꓗꓪ ꓐꓰ ꓡꓰ ꓢꓯꓸ ꓔꓬ ꓟ ꓟꓽ ꓥ꓿ ꓪꓴ-ꓢ ꓟꓷꓽ ꓠꓷꓹ ꓗꓪ ꓐꓰ ꓓꓳ ꓡ ꓟ ꓐꓯ ꓘꓶ ꓕꓲ ꓘꓶꓽ ꓡꓰ ꓕꓲ ꓘꓶꓽ ꓗꓪ ꓐꓰ ꓢꓯꓸ ꓔꓬ ꓟ ꓥ ꓡꓳ ꓐꓰ ꓐꓳ ꓔ ꓡꓳ ꓐꓰ ꓐꓯ ꓖꓶˍ ꓡꓳ꓿ ꓐꓯ ꓘꓶ ꓕꓱ ꓟ ꓔꓯ ꓓꓵꓽ ꓙꓽ ꓠꓬꓲ ꓕꓽ ꓠꓽ ꓠꓲ ꓕꓱ ꓡꓱ ꓥ ꓠꓲ ꓠꓴ ꓟ ꓫꓬꓹ ꓧꓪ ꓐꓴ ꓢ-ꓓꓯ ꓡꓰ ꓢꓲ ꓒꓽ ꓬꓰ-ꓢꓴ ꓔꓯ ꓤ ꓠꓬꓲ ꓟ ꓐꓯ ꓘꓶ ꓕꓱ ꓟ ꓘꓴ ꓠꓯꓸꓼ ꓗꓪ ꓢꓲ ꓒꓽ ꓬꓰ-ꓢꓴ ꓡꓰ ꓢ-ꓓꓯ ꓔꓯ ꓒꓳꓹ ꓧꓪ ꓡꓯ ꓟ ꓐꓯ ꓘꓶ ꓥ ꓐꓯ ꓓꓳ ꓟ ꓕꓲ ꓔꓲ ꓡꓳꓸ ꓟꓳ ꓥ꓿ ꓖꓳ ꓟ ꓑꓶꓸ ꓓꓴ ꓠꓲꓹ ꓟꓲ ꓟꓶꓽ ꓘꓶꓽ ꓗꓪ ꓕꓲ ꓟꓳꓼ ꓣꓴ ꓔ ꓟ ꓠꓽ ꓠꓲ ꓔꓱꓹ ꓚꓵˍ ꓟ ꓐꓯ ꓘꓶ ꓐꓯˍ ꓟ ꓕꓱ ꓕꓲ ꓘꓶꓽ ꓔꓯ ꓣꓴ ꓢꓲ ꓠꓬꓲ ꓦ ꓢꓯꓼ ꓣꓴ ꓓꓴ ꓥ ꓪ꓿ ꓐꓯ ꓘꓶ ꓕꓱ ꓟ ꓔꓯ ꓟꓽ ꓐꓯ ꓧꓶꓸ ꓕꓯ ꓡꓰ ꓔꓯ ꓥꓳ ꓕꓲ ꓘꓶꓽ ꓐꓯ ꓠꓲ ꓠꓲ ꓠꓴ ꓟ ꓫꓬꓹ ꓧꓪ ꓐꓴ ꓮꓸ ꓫꓵ ꓪꓴꓸ ꓠꓬ ꓐꓯ ꓠꓬ ꓪꓴ-ꓢ ꓐꓯ ꓘꓶ ꓔꓯ ꓪ ꓜꓲ ꓜꓽ ꓜꓲ ꓡꓰ ꓠꓹ ꓟ ꓐꓱ ꓶ ꓡꓯꓼ ꓫꓵ ꓕꓱ ꓡꓱ ꓐꓰ ꓙꓽ ꓖꓶ ꓔ ꓓꓴ ꓟ ꓥ ꓪ꓿ ꓕꓲ ꓧꓪꓹ ꓙꓳ ꓕꓽ ꓠꓽ ꓠꓲ ꓜꓽ ꓜꓽ ꓙꓵ ꓟ ꓗꓪ ꓟꓱꓽ ꓬꓰ ꓠꓹ ꓟ ꓐꓱ ꓶ ꓤ ꓖꓴ ꓡꓯꓸ ꓤ ꓕꓲ ꓣꓳ ꓟꓱꓽ ꓬꓰ ꓔꓬ ꓥ ꓕꓱ ꓡꓱ ꓐꓯˍ꓿ ꓪꓴꓸ ꓕꓽ ꓠꓽ ꓠꓲ ꓕꓲ ꓠꓬꓲ ꓙꓳ ꓕꓽ ꓠꓽ ꓠꓲ ꓮꓽ ꓘꓶꓸ ꓞꓳ ꓐꓳ ꓓꓽ ꓟ ꓕꓲ ꓣꓳ ꓟ ꓠꓽ ꓠꓲ ꓟꓳꓻ ꓓꓳ ꓟ ꓖꓶ ꓠꓲ ꓮ ꓟꓶ ꓢꓲ ꓬꓲ ꓫꓵꓼ ꓠꓸ ꓢꓳꓸ ꓑꓳ ꓠꓯꓸ ꓟꓽ ꓥ꓿ ꓪꓴꓸ ꓟ ꓜꓶꓽ ꓢꓲ ꓠꓲ ꓡꓻ ꓓꓴ ꓟ ꓔꓯ ꓬꓲ ꓟꓳꓼ꓿ ꓪꓴꓸ ꓕꓽ ꓠꓽ ꓠꓲ ꓐꓶ ꓞꓶꓽ ꓟ ꓖꓶ ꓠꓲ ꓟꓽ ꓓ ꓙꓵꓹ ꓫꓵꓽ ꓖꓪꓽ ꓢꓲ ꓠꓲ ꓪꓴꓸ ꓡꓰ ꓡꓻ ꓓꓴ ꓟ ꓔꓯ ꓬꓲ ꓟꓳꓻ ꓥ ꓐꓯ꓿ ꓪꓴꓸ ꓕꓽ ꓠꓽ ꓠꓲ ꓬꓲ ꓠꓽ ꓓꓵꓽ ꓙꓽ ꓮ ꓢꓲ ꓮ ꓡꓲ ꓠꓬꓹ ꓥ ꓐꓯ ꓕꓽ ꓪꓴꓸ ꓕꓲ ꓣꓳ ꓟ ꓠꓽ ꓙꓽ ꓖꓴ ꓡꓯꓸ ꓖꓴ ꓟ ꓠꓽ ꓠꓲ ꓟꓽ ꓥ꓿ ꓬꓲ ꓠꓲꓹ ꓟ ꓘꓴꓽ ꓠꓯꓸꓼ ꓗꓪ ꓡꓰ ꓓꓵꓽ ꓙꓽ ꓟꓶ ꓐꓯ ꓕꓽ ꓮ ꓠꓯ ꓞꓳ ꓐꓳ ꓒ ꓡꓰ ꓥ ꓖꓶ ꓠꓲ ꓖꓳ ꓟ ꓡꓰ ꓔꓲ ꓡꓯꓼ ꓫꓵ ꓔꓲ ꓖꓴ ꓫꓵꓽ ꓬꓰ ꓪ ꓥꓳ ꓐꓯ ꓕ ꓠꓽ ꓠꓲ ꓪ ꓜꓲ ꓙꓵꓻ ꓥ ꓐꓰ ꓬꓲ ꓓꓵꓽ ꓙꓽ ꓟꓶ ꓗꓷ ꓐꓷˍ꓿ ꓖꓳ ꓟ ꓑꓶꓸ ꓓꓴ ꓠꓲ ꓬꓲ ꓪꓴꓸ ꓡꓰ ꓓꓵꓽ ꓙꓽ ꓔꓬ ꓕꓲ ꓙꓵꓻ ꓟ ꓗꓪ ꓡꓳ ꓑ ꓒ ꓠꓽ ꓠꓲ ꓙꓵꓻ ꓔꓲ ꓟ ꓗꓪ ꓓꓵꓽ ꓡ ꓢꓲ ꓠꓲ ꓜ ꓜꓽ ꓗꓷꓳ ꓕꓱ ꓡꓱ ꓐꓱ ꓫꓬ ꓠꓯꓸ ꓟꓽ ꓥ꓿ ꓜ ꓜꓽ ꓗꓷ ꓡ ꓕꓽ ꓠꓽ ꓠꓲ ꓜ ꓜꓽ ꓠꓬꓹ ꓓꓴ ꓟ ꓗꓪ ꓜ ꓟ ꓜꓽ ꓓꓳ ꓕꓽ ꓠꓽ ꓠꓲ ꓮ ꓡꓲ ꓡꓰ ꓟꓽ ꓐꓯ ꓪꓴꓸ ꓡꓰ ꓫꓱꓽ ꓡꓱꓼ ꓐꓰ ꓠꓲ ꓪꓴꓸ ꓡꓰ ꓓꓳ ꓢꓲ ꓠꓲ ꓡꓽ ꓣꓳ ꓕꓲ ꓐꓯ ꓡꓳ ꓑ ꓒ ꓟ꓿ ꓪꓴꓸ ꓕꓽ ꓠꓽ ꓠꓲ ꓬꓲ ꓖꓶ ꓠꓲ ꓟꓽ ꓥ꓿ ꓡꓳ ꓑ ꓒ ꓟ ꓜ ꓜꓽ ꓓꓴ ꓟ ꓗꓪ ꓜ ꓢ ꓡ ꓟ ꓗꓪ ꓖꓲ ꓠꓬꓲ ꓕꓽ ꓠꓽ ꓠꓲ ꓬꓲ ꓔꓯ ꓬꓲ ꓕꓲ ꓟ ꓕꓲ ꓟꓶ ꓓꓳ ꓡ ꓛꓬꓻ ꓪꓴꓽ ꓦꓲ ꓐꓷˍ ꓙꓳ꓿ ꓪꓴꓸ ꓕꓽ ꓠꓽ ꓠꓲ ꓕꓲ ꓟꓶꓽ ꓓꓳ ꓡ ꓛꓬꓻ ꓪꓴꓽ ꓦꓲ ꓕꓽ ꓬꓲ ꓠꓲ ꓕꓲ ꓧꓶꓸ ꓖꓼ ꓢꓲ ꓮ ꓡꓲ ꓐꓯ ꓖꓪ ꓐꓯ ꓡꓳ ꓑ ꓒꓽꓳ꓾ ꓠꓴ ꓠꓲ ꓩꓴ ꓟ ꓔꓲ ꓗꓪ ꓛꓬꓻ ꓦꓲ ꓐꓷˍ ꓐꓯ ꓪꓴꓸ ꓕꓽ ꓠꓽ ꓠꓲ ꓠꓴ ꓮꓽ ꓘꓶꓸ ꓣꓱꓽ ꓬꓯꓼ ꓟ ꓗꓪ ꓣꓱꓽ ꓓꓴ ꓐꓯ ꓢꓲ ꓥ ꓠꓲ ꓛꓬꓻ ꓪꓴꓽ ꓦꓲ ꓔꓳꓸ ꓫꓵꓽ ꓥ ꓕꓱ ꓡꓱ ꓐꓯ ꓪꓴꓽ ꓡ ꓛꓲ ꓬꓰ ꓣꓳ꓿ ꓪꓴꓸ ꓕꓽ ꓠꓽ ꓠꓲ ꓠꓴ ꓛꓱꓽ ꓔꓯ ꓡꓳꓸ ꓕꓽ ꓠꓽ ꓠꓲ ꓠꓴ ꓔꓯ ꓔꓱꓹ ꓠꓬꓲ ꓕꓲ ꓖꓼ ꓠꓲ ꓠꓴ ꓣꓱꓽ ꓬꓯꓼ ꓠꓬꓹ ꓓꓴ ꓟ ꓔꓯ ꓥꓪ ꓡꓳꓸ ꓟꓳꓻ ꓬꓰ ꓟ ꓑꓶꓸ ꓓꓴ ꓠꓴ ꓔꓯ ꓗꓷ ꓪꓴꓽ ꓦꓲ ꓔꓳꓸ ꓫꓵꓽ ꓥ ꓕꓱ ꓡꓱ ꓐꓯ ꓚꓰꓼ ꓐꓷˍ ꓙꓳ꓿ ꓪꓴꓸ ꓕꓽ ꓠꓽ ꓠꓲ ꓮ ꓠꓯ ꓡꓳ ꓑ ꓒꓽꓳ ꓫꓸ ꓟꓳ ꓟ ꓐꓰ ꓠꓲ ꓐꓯ ꓪꓴꓽ ꓕꓽ ꓮ ꓠꓱ ꓕꓯ ꓥ ꓡꓳ ꓑ ꓒꓱꓼ ꓡ ꓓꓴ ꓟ ꓮꓽ ꓔꓳ ꓒꓱꓼ ꓡꓳ ꓫꓵꓽ ꓟ ꓥ ꓟ ꓮ ꓠꓱ ꓕꓯ ꓥꓪ ꓥ ꓟꓲ ꓠꓴ ꓮ ꓡꓲ ꓐꓰ ꓢꓷꓸ ꓠꓲꓹ ꓤ ꓢꓳ ꓢꓲ ꓠꓲ ꓕꓱ ꓡꓱ ꓟꓬꓱꓽ ꓬꓰ ꓤ ꓢꓴ ꓥ ꓟ꓿ ꓪꓴꓸ ꓕꓽ ꓠꓽ ꓠꓲ ꓕꓲ ꓠꓬꓲ ꓙꓳˍ ꓕꓽ ꓥ ꓮꓽ ꓘꓶꓸ ꓫꓸ ꓢꓲ ꓠꓲ ꓚꓳ ꓫꓵꓻ ꓘꓹ ꓤ ꓖꓶ ꓖꓶ ꓠ ꓔ ꓩꓴ ꓟ ꓟꓽ ꓙꓳˍ ꓕꓽ ꓮꓽ ꓘꓶꓸ ꓞꓳ ꓐꓳ ꓒ ꓕꓲ ꓣꓳ ꓠꓲ ꓥ ꓔꓯ ꓖꓳ ꓟ ꓗꓪ ꓣꓱꓽ ꓠꓽ ꓟ ꓐꓱ ꓶ ꓥꓪ ꓔꓯ ꓖꓶ ꓡꓳ ꓫꓵꓽ ꓙꓳˍ ꓥ꓿ ꓖꓳ ꓟ ꓑꓶꓸ ꓓꓴ ꓠꓲꓸ ꓟꓲ ꓠꓴ ꓥ ꓟꓲ ꓩꓴ ꓕꓱ ꓟ ꓠꓴ ꓐꓱ ꓶ ꓙꓲ ꓖꓴ ꓙꓳˍ ꓥꓳ꓿ ꓓꓵꓽ ꓙꓽ ꓢꓲ ꓠꓬꓲ ꓥ ꓠꓴ ꓔꓯ ꓛꓬꓻ ꓪꓴꓽ ꓦꓲ ꓔꓳꓸ ꓫꓵꓽ ꓥ ꓕꓱ ꓡꓱ ꓐꓯ ꓖꓶˍ ꓙꓳ꓿ ꓪꓴꓸ ꓕꓽ ꓤ ꓖꓴ ꓡꓯꓸ ꓤ ꓕꓱ ꓟ ꓠꓽ ꓠꓲ ꓮ ꓡꓲ ꓐꓯ ꓐꓯ ꓕꓽ ꓠꓽ ꓠꓲ ꓞꓳ ꓐꓳ ꓒꓽꓳ ꓥ ꓠꓽ ꓠꓲ ꓢꓷꓸ ꓠꓲꓹ ꓠꓽ ꓠꓲ ꓟꓽ ꓢꓳˍ꓿ ꓖꓳ ꓡꓱ ꓥ ꓟꓲ ꓥꓪ ꓠꓴꓽ ꓮ ꓟ ꓠꓽ ꓠꓲ ꓮꓽ ꓘꓶꓸ ꓠꓻ ꓢꓲ ꓠꓲ ꓠꓯ ꓞꓲꓼ ꓦꓲ ꓗꓪ ꓬꓲꓼ ꓔ ꓔꓬ ꓟ ꓑꓶꓸ ꓓꓴ ꓠꓲ ꓒꓴ ꓕꓱ ꓟ ꓠꓽ ꓠꓲ ꓮꓽ ꓘꓶꓸ ꓣꓱꓽ ꓬꓯꓼ ꓥ ꓐꓯ ꓢꓲ ꓕꓱ ꓡꓱ ꓐꓯ ꓶ ꓚꓰꓼ ꓙꓳ꓿ ꓠꓲꓹ ꓠꓴ ꓟ ꓫꓬꓹ ꓧꓪ ꓐꓴ ꓠꓲꓹ ꓟꓵ ꓐꓯ ꓘꓶ ꓕꓱ ꓟ ꓔꓯ ꓖꓶ ꓓꓵꓽ ꓙ ꓠꓬꓲ ꓕꓽ ꓠꓽ ꓠꓲ ꓮ ꓡꓲ ꓫꓵꓽ ꓔꓯ ꓔꓱꓹ ꓟꓳˍ ꓐꓯ ꓕꓽ ꓠꓽ ꓠꓲ ꓟꓽ ꓥ꓿ ꓞꓳ ꓐꓳ ꓒ ꓠꓲ ꓤ ꓠꓱ ꓤ ꓤ ꓖꓳ ꓟ ꓔꓯ ꓡꓳꓸ ꓟꓳˍ ꓓꓴ ꓟ ꓐꓰ ꓬꓲ ꓟꓬ ꓢꓶꓽ ꓟ ꓗꓪ ꓡꓳꓸ ꓠꓬꓲ ꓕꓲ ꓖꓼ ꓬꓲ ꓡꓰ ꓞꓳ ꓐꓳ ꓒ ꓟꓬ ꓢꓶꓽ ꓔꓯ ꓔꓱꓹ ꓠꓬꓲ ꓩꓴ ꓡ ꓟ ꓔꓯ ꓛꓳꓽ ꓕꓽ ꓠꓽ ꓠꓲ ꓫꓸ ꓠꓬꓲ ꓜꓽ ꓜꓽ ꓐꓯ ꓠꓲ ꓕꓱ ꓡꓱ ꓟꓳꓻ ꓬꓲ ꓚꓰꓼ ꓙꓳ꓿ ꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓥ ꓟꓲ ꓣꓳ ꓟꓲ ꓠꓯ ꓞꓳ ꓤ ꓕꓱ ꓟ ꓔꓯ ꓗꓹ ꓒ ꓡꓳꓸ ꓩꓴ ꓡ ꓔ ꓠꓽ ꓠꓲ ꓮ ꓣꓳ ꓮ ꓠꓬ ꓔꓲ ꓫꓸ ꓠꓬꓲ ꓜꓽ ꓔꓲ ꓙꓳˍ ꓟꓴ ꓮ ꓠꓬ ꓔꓲ ꓟꓽ ꓢꓷꓸ ꓔ ꓟꓴ ꓐꓯ ꓠꓲ ꓟꓽ ꓥ ꓣꓳ ꓔꓯ ꓕꓱ ꓡꓱ ꓐꓰ ꓔꓱꓹ ꓠꓬꓲ ꓬꓯꓼ ꓡꓰ ꓢꓲ ꓠꓬꓲ ꓟꓽ ꓓ ꓟꓽ ꓢ ꓔꓱꓹ ꓚꓵˍ ꓟ ꓐꓯ ꓘꓶ ꓕꓱ ꓟ ꓔꓯ ꓢꓷꓸ ꓡꓰ ꓠꓹ ꓟ ꓐꓱ ꓶ ꓕꓱ ꓟ ꓠꓽ ꓠꓲ ꓥꓪ ꓟꓽ ꓓ ꓟꓽ ꓢ ꓔꓲ ꓟꓸ ꓠ ꓔ ꓥ ꓐꓯ ꓢꓲ ꓠꓲ ꓐꓯ ꓔ ꓟ ꓟꓸ ꓖꓶ ꓔꓲ ꓬꓰ ꓟ ꓐꓯ ꓘꓶ ꓥ꓿ ꓥꓪ ꓠꓽ ꓠꓲ ꓕꓲ ꓔꓲ ꓣꓳ ꓦ ꓥ ꓠꓲ ꓠꓴ ꓟ ꓫꓬꓹ ꓧꓪ ꓐꓳ ꓟ ꓑꓶꓸ ꓓꓴ ꓠꓲ ꓣꓳ ꓐꓴ ꓟꓲ ꓠꓯ ꓞꓳ ꓤ ꓕꓲ ꓣꓳ ꓡꓰ ꓕꓲ ꓣꓳ ꓔꓯ ꓬꓰ-ꓢꓴ ꓙꓲ-ꓢꓴ ꓡꓳꓸ ꓠꓬꓲˍ ꓟ ꓠꓬꓲ ꓒꓱꓽ ꓕꓱ ꓟ ꓠꓬ ꓫꓸ ꓠꓬꓲ ꓤꓽˍ ꓟ ꓒꓱꓽ ꓓꓳˍ ꓥ ꓕꓱ ꓡꓱ ꓐꓯˍ꓿ ꓖꓳ ꓟ ꓑꓶꓸ ꓓꓴ ꓠꓲ ꓬꓲ ꓐꓶ ꓗꓷ ꓟ ꓫꓵꓽ ꓕꓱ ꓟ ꓠꓬ ꓫꓸ ꓠꓬꓲ ꓤ ꓢꓲ ꓠꓲꓹ ꓠꓵˍ ꓟ ꓒꓱꓽ ꓗꓪ ꓐꓰ ꓐꓶ ꓗꓷ ꓡꓳ ꓕꓱ ꓡꓱ ꓐꓯˍ꓿ ꓖꓳ ꓟ ꓑꓶꓸ ꓓꓴ ꓠꓲ ꓮꓽ ꓢꓳ ꓑ ꓞꓳ ꓐꓳ ꓒ ꓡꓰ ꓤ ꓖꓴ ꓡꓯꓸ ꓤ ꓔꓯ ꓖꓶˍ ꓟ ꓒꓴ ꓓꓳ ꓡ ꓕꓲ ꓟꓶꓽ ꓟ ꓠꓽ ꓠꓲ ꓤ ꓠꓱ ꓤ ꓕꓱ ꓟ ꓒꓬꓱꓼ ꓟꓬ ꓔꓯ ꓡꓳꓸ ꓠꓬꓲ ꓗꓷ ꓕꓽ ꓬꓲ ꓣꓱꓽ ꓬꓯꓼˍ ꓟ ꓔꓯ ꓞꓳ ꓢꓲ ꓠꓬꓲ ꓖꓶˍ ꓟ ꓡꓰ ꓐꓰ ꓢꓲ ꓒꓽ ꓬꓰ-ꓢꓴ ꓙꓲ-ꓢꓴ ꓥ ꓟꓲ ꓣꓳ ꓐꓴ ꓔꓯ ꓔꓱꓹ ꓚꓵˍ ꓟ ꓐꓯ ꓘꓶ ꓕꓱ ꓟ ꓟꓽ ꓓ ꓟꓽ ꓢ ꓬꓲ ꓪꓽ ꓔꓯ ꓟꓽ ꓟꓸ ꓖꓶ ꓥꓳ ꓐꓯ ꓠꓬꓲ ꓮ ꓡꓲ ꓐꓯ ꓡꓰ ꓟꓶꓽ ꓬꓰ ꓓꓴ ꓔꓲ ꓥ ꓕꓱ ꓡꓰ ꓔꓯ ꓜꓯꓼ ꓐꓷˍ ꓙꓳ ꓥ꓿ ꓳ ꓟ ꓑꓶꓸ ꓓꓴ ꓬꓳ-ꓦ ꓕꓳ ꓶ 17 ꓕꓱ ꓐꓰ 17 ꓝꓲꓸ ꓗꓪ ꓡꓳꓸ ꓠꓬꓲˍ ꓕꓯ ꓔꓱꓹ ꓚꓵˍ ꓟ ꓡꓰ ꓬꓲ ꓪꓽ ꓔꓯ ꓢꓲꓽ ꓫꓬ ꓡꓰ ꓝꓲ ꓠꓴ ꓐꓯ ꓘꓶ ꓠꓬ ꓔꓱꓹ ꓚꓵˍ ꓟ ꓥ ꓡꓳ ꓕꓱ ꓡꓱ ꓐꓯˍ ꓐꓷˍ꓿ ꓖꓳ ꓟ ꓑꓶꓸ ꓓꓴ ꓠꓲ ꓔꓱꓹ ꓚꓵˍ ꓟ ꓡꓰ ꓬꓲ ꓪꓽ ꓔꓯ ꓢꓲꓽ ꓫꓬ ꓡꓰ ꓝꓲ ꓠꓴ ꓐꓯ ꓘꓶ ꓠꓬ ꓔꓱꓹ ꓚꓵˍ ꓥ ꓐꓯˍ ꓟ ꓡꓰ ꓐꓰ ꓕꓲ ꓡꓬ ꓠꓲꓹ ꓟ ꓕꓱ ꓟ ꓔꓱꓹ ꓚꓵˍ ꓟ ꓠꓲꓹ ꓟ ꓢꓲꓽ ꓫꓸ ꓟ ꓠꓲꓹ ꓟ ꓕꓱ ꓟ ꓡꓰ ꓔꓱꓹˍ ꓟ ꓐꓯ ꓘꓶ ꓕꓱ ꓟ ꓔꓯ ꓘꓳ ꓣꓴ ꓕꓽ ꓢꓲ ꓕꓲ ꓘꓳ ꓣꓴ ꓐ ꓡ ꓡꓳ ꓕꓲ ꓡꓰ ꓐꓯˍ꓿ ꓪꓴ-ꓢ ꓐꓯ ꓘꓶ ꓐꓲ ꓞꓹ ꓟ ꓞꓳ ꓤ ꓠꓬ ꓢꓲꓽ ꓫꓸ ꓟ ꓦ ꓢ ꓣꓳ ꓕꓲ ꓗꓳ ꓓꓵ ꓪꓴ-ꓢ ꓔꓯ ꓘꓳ ꓣꓴ ꓐ ꓡ ꓢꓲ ꓠꓬꓲ ꓬꓲ ꓠꓯꓸꓼ ꓗꓪ ꓔꓱꓹ ꓚꓵˍ ꓟ ꓡꓰ ꓙꓳˍ ꓡꓳ ꓕꓲ ꓡꓰ ꓐꓯˍ ꓐꓷ꓿ ꓖꓳ ꓟ ꓑꓶꓸ ꓓꓴ ꓠꓲ ꓬꓳ-ꓦ ꓕꓳ ꓶ 6 ꓕꓱ 36 ꓝꓲꓸ ꓗꓪ ꓠꓬ ꓡꓰ ꓐꓯˍ ꓐꓰ ꓠꓬ ꓢꓯꓼ ꓟꓬ ꓖꓶ ꓢꓴ ꓠꓬ ꓦ ꓥ ꓡꓳ꓿ ꓧꓪ ꓠꓽ ꓟꓽ ꓐ ꓡ꓿ ꓥꓪ ꓠꓴ ꓔꓯ ꓐꓯ ꓖꓶˍ ꓟ ꓐꓯ ꓘꓶ ꓠꓽ ꓢꓯꓼ ꓟꓬ ꓐꓯ ꓘꓶ ꓥ ꓡꓳ ꓕꓲ ꓡꓰ ꓐꓯˍ ꓐꓷ꓿ ꓖꓳ ꓟ ꓑꓶꓸ ꓓꓴ ꓠꓲ ꓔꓱꓹ ꓚꓵˍ ꓟ ꓐꓯ ꓘꓶ ꓕꓱ ꓟ ꓠꓯꓸꓼ ꓗꓪ ꓠꓽ ꓠꓲ ꓢꓯꓼ ꓟꓬ ꓙꓳˍ ꓥ꓿ ꓢꓯꓼ ꓟꓬ ꓕꓱ ꓟ ꓠꓽ ꓠꓲ ꓦ ꓥ ꓕꓲ ꓐꓯˍ ꓐꓷˍ꓿ ꓖꓳ ꓟ ꓑꓶꓸ ꓓꓴ ꓠꓲ ꓦ ꓗꓪ ꓐꓰ ꓘꓳ ꓣꓴˍ ꓕꓯ ꓢꓲ ꓟꓽ ꓥ ꓥꓳ ꓐꓯ ꓠꓬ ꓪꓴ-ꓢ ꓐꓯ ꓘꓶ ꓕꓱ ꓟ ꓔꓯ ꓘꓳ ꓣꓴ ꓟꓽ ꓐ ꓡ ꓕꓲ ꓡꓰ ꓐꓯ ꓫꓵ ꓐꓷ꓿ ꓦꓲ-ꓐꓱ-ꓣꓴ ꓕꓳ ꓶ 4 ꓕꓱ 12 ꓝꓲ ꓗꓪ ꓡꓰ ꓐꓯˍ ꓐꓰ ꓠꓬ ꓮ ꓡꓲꓳ ꓐꓯ ꓠꓬ ꓪꓴ-ꓢ ꓐꓯ ꓘꓶ ꓠꓬ ꓢꓯꓸ ꓔꓬ ꓟ ꓐꓰ ꓢꓯꓼ ꓕꓵꓼ ꓔꓬ ꓟ ꓥ ꓢꓲ ꓠꓬꓲꓽ ꓛꓱꓽ ꓬꓲ ꓢꓶꓽ ꓠꓲꓽ ꓙꓳˍ ꓟ ꓮꓸ ꓕꓽ ꓢꓲ ꓟꓽ ꓞꓲ ꓕꓯ ꓢꓲ ꓠꓬꓲ ꓶꓻ ꓟꓬ ꓐꓰ ꓬꓲ ꓦ ꓬꓲ ꓝꓲꓸ ꓬꓲ ꓟꓲ ꓬꓲ ꓪꓴꓽ ꓑꓲ ꓮꓽ ꓙꓵ ꓔꓯ ꓗꓸ ꓙ ꓙꓰ ꓐ ꓡ ꓘꓴˍ ꓟ ꓥ ꓢꓲ ꓠꓬꓲ ꓠꓲꓹ ꓟ ꓓꓵꓽ ꓙˍ ꓟ ꓚꓴꓽ ꓬꓲ ꓮꓽ ꓙꓵ ꓔꓯ ꓢꓷꓸˍ ꓥ ꓕꓱ ꓡꓱ ꓐꓯˍ꓿ ꓖꓳ ꓟ ꓑꓶꓸ ꓓꓴ ꓠꓲ ꓪꓴ-ꓢ ꓐꓯ ꓘꓶ ꓔꓱꓹ ꓚꓵˍ ꓟ ꓐꓯ ꓘꓶ ꓕꓱ ꓟ ꓣꓳ ꓠꓯꓸꓼ ꓗꓪ ꓒ ꓓꓴꓽ ꓡ ꓕꓽ ꓠꓲ ꓣꓳ ꓠꓯꓸꓼ ꓗꓪ ꓟꓬꓽ ꓟꓬꓹ ꓫꓵꓽ ꓔꓯ ꓬꓰ ꓓꓴ ꓙꓳˍ ꓐꓷ꓿ ꓬꓲ ꓚꓰ ꓪꓴꓸ ꓕꓳ ꓶ 3 ꓕꓱ ꓗꓪ ꓡꓳꓸ ꓠꓬꓲˍ ꓕꓽ ꓠꓽ ꓠꓲ ꓮ ꓡꓲ ꓐꓯˍ ꓐꓯ ꓕꓽ ꓟ ꓥ꓿ ꓜꓳꓻ ꓡ ꓝꓲ ꓕꓲ ꓕꓲ ꓘꓶꓽ ꓡꓰ ꓐꓯ ꓛꓵˍ ꓥ ꓐꓯ꓿ ꓔꓱꓹˍ ꓟ ꓐꓯ ꓘꓶꓽ ꓕꓱ ꓟ ꓡꓰ ꓜꓳꓻ ꓡ ꓝꓲ ꓐꓰ ꓠꓲ ꓕꓲ ꓘꓶꓽ ꓒ ꓐꓯ ꓓꓳ ꓡ ꓕꓽ ꓠꓽ ꓠꓲ ꓟꓲ ꓠꓯ ꓗꓪ ꓜꓳꓻ ꓫꓱꓽ ꓜꓳꓻ ꓙꓰ ꓮꓽ ꓙꓵ ꓜꓳꓻ ꓡ ꓗꓷꓳ ꓕꓱ ꓡꓱ ꓐꓯˍ꓿ ꓖꓳ ꓟ ꓑꓶꓸ ꓓꓴ ꓠꓲ ꓕꓱ ꓟ ꓠꓽ ꓠꓲ ꓮꓽ ꓘꓶꓸ ꓓꓰ ꓪꓽ ꓠꓬꓲˍ ꓟ ꓐꓯ ꓘꓶꓽ ꓥ ꓡꓳ ꓕꓱ ꓡꓱ ꓐꓯˍ꓿ ꓢꓲꓽ ꓫꓬ ꓕꓳ ꓶ ꓗꓪ ꓣꓳ ꓔꓯ ꓥ ꓣꓳ ꓔꓯ ꓖꓶ ꓔ ꓟ ꓮꓽ ꓙꓵ ꓠꓬ ꓠꓵꓻ ꓠꓲꓹ ꓧꓶꓹ ꓝꓸ ꓥ ꓕꓱ ꓡꓱ ꓐꓯˍ꓿ ꓜꓳꓻ ꓡ ꓝꓲ ꓐꓰ ꓐꓯˍ ꓟ ꓮꓽ ꓙꓵ ꓗꓪ ꓜꓳꓻ ꓡ ꓟ ꓡꓰ ꓐꓰ ꓕꓲ ꓡꓬ ꓠꓵꓻ ꓠꓲꓹ ꓧꓶꓹ ꓝꓸ ꓡꓰ ꓮꓽ ꓙꓵ ꓜꓳꓽˍ ꓟ ꓮꓽ ꓙꓵ ꓔꓯ ꓧꓶꓹ ꓗꓷꓳ ꓕꓱ ꓡꓱ ꓐꓯˍ ꓐꓷ꓿ ꓢꓲꓽ ꓫꓬ ꓕꓳ ꓶ ꓕꓱ ꓟ ꓮ ꓕꓯꓼ ꓟꓯꓸ ꓠꓬ ꓠꓵꓻ ꓠꓲꓹ ꓬꓲ ꓒꓬꓱꓽ ꓔꓯ ꓟꓳꓻ ꓪ ꓡꓰ ꓝꓲ ꓕꓲ ꓐꓯˍ ꓐꓷˍ꓿ ꓖꓳ ꓟ ꓑꓶꓸ ꓓꓴ ꓔꓱꓹ ꓚꓵˍ ꓟ ꓐꓯ ꓘꓶꓽ ꓕꓱ ꓟ ꓔꓯ ꓣꓳ ꓐꓴ ꓮ ꓕꓯꓼ ꓵˍ ꓥ ꓟꓲ ꓔꓱꓹ ꓚꓵˍ ꓟ ꓐꓯ ꓘꓶꓽ ꓕꓱ ꓟ ꓠꓯꓸꓼ ꓗꓪ ꓠꓽ ꓠꓲ ꓠꓵꓻ ꓠꓲꓹ ꓒꓱꓽ ꓙꓳˍ ꓡꓳ ꓐꓯˍ ꓟ ꓡꓯꓸ ꓓꓵꓽ ꓙꓽ ꓢꓲ ꓠꓬꓲ ꓪꓴ-ꓢ ꓐꓯ ꓘꓶꓽ ꓕꓱ ꓟ ꓔꓯ ꓡꓲꓽ ꓡꓲꓽ ꓣꓳ ꓐꓴ ꓵ ꓠꓬꓲ ꓠ ꓔꓳꓸ ꓫꓵꓽ ꓥ ꓐꓷ꓿ ꓪꓴ-ꓢ ꓐꓯ ꓘꓶꓽ ꓕꓱ ꓟ ꓔꓯ ꓵ ꓠꓬꓲ ꓕꓽ ꓣꓳ ꓤꓲ ꓦꓬꓼ ꓠꓬꓲ ꓠꓯꓸꓼ ꓗꓪ ꓮ ꓡꓲ ꓐꓰ ꓒꓱꓼ ꓡ ꓗꓪ ꓥ ꓐꓯ ꓕꓽ ꓤꓲ ꓔꓯ ꓢꓲꓽ ꓫꓬ ꓡꓰ ꓝꓸ ꓡꓳ ꓕꓱ ꓡꓱ ꓐꓯˍ꓿ ꓪꓴ-ꓢ ꓐꓯ ꓘꓶꓽ ꓕꓱ ꓟ ꓡꓰ ꓤꓲ ꓔꓯ ꓢꓲꓽ ꓫꓬ ꓡꓰ ꓝꓸ ꓥ꓿ ꓠꓲꓹ ꓟ ꓔꓯ ꓢꓲꓽ ꓫꓬ ꓢꓲ ꓠꓲ ꓦ ꓠꓯꓸꓼ ꓗꓪ ꓪꓴꓽ ꓟꓳꓻ ꓡ ꓝꓸ ꓡꓳ ꓕꓱ ꓡꓱ ꓐꓯˍ ꓐꓷ꓿ ꓝꓸ ꓢꓲ ꓠꓬꓲ ꓒꓳꓹ ꓡꓰ ꓡ ꓝꓸ ꓡꓳ ꓕꓱ ꓡꓱ ꓐꓯˍ꓿ ꓙꓲ-ꓢꓴ ꓠꓯꓸꓼ ꓗꓪ ꓣꓳ ꓐꓴ ꓗꓳ ꓓꓵꓽ ꓕꓱ ꓟ ꓔꓯ ꓒꓳꓹ ꓡꓰ ꓡ ꓝꓲ ꓐ ꓡ ꓥ ꓕꓱ ꓡꓱ ꓐꓯˍ꓿ ꓠꓲꓽ ꓔꓯ ꓧꓪꓸ ꓡꓰˍ ꓟ ꓫꓵꓽ ꓪ ꓣꓳ ꓐꓴ ꓔꓯ ꓖꓶ ꓡ ꓡꓳ ꓕꓱ ꓡꓱ ꓐꓯˍ꓿ ꓝꓸ ꓢꓲ ꓠꓬꓲ ꓓꓵꓽ ꓙ ꓟꓶˍ ꓟ ꓟꓵꓽ ꓬꓰ ꓓꓳ ꓡ ꓠꓹ ꓟ ꓐꓱ ꓶ ꓔꓱꓹ ꓚꓵˍ ꓟ ꓐꓯ ꓘꓶꓽ ꓕꓱ ꓟ ꓡꓰ ꓟꓵꓽ ꓬꓰ ꓡ ꓡꓳ ꓕꓱ ꓡꓱ ꓐꓯˍ ꓐꓷ꓿ ꓝꓸ ꓢꓲ ꓠꓬꓲ ꓣꓳ ꓤꓲ ꓔꓯ ꓑꓶꓸ ꓡꓰ ꓝꓲˍ ꓥ ꓐꓯ ꓧꓶꓸ ꓕꓯˍ ꓟ ꓮꓽ ꓟꓲ ꓟꓶꓽ ꓘꓶꓽ ꓟ ꓤꓶꓻ ꓦꓬꓼ ꓠꓬꓲ ꓐꓰ ꓠꓲꓸ ꓟꓲ ꓟ ꓤꓶꓻ ꓦꓬꓼ ꓠꓬꓲ ꓟꓽ ꓫꓱꓸ ꓡꓯꓽ ꓘꓳˍ ꓟ ꓑꓶꓸ ꓡꓰˍ ꓟ ꓤꓶꓻ ꓦꓬꓼ ꓠꓬꓲ ꓣꓳ ꓐꓴ ꓔꓯ ꓖꓶˍ ꓡꓳ ꓐꓰ ꓪꓴ-ꓢ ꓐꓯ ꓘꓶꓽ ꓗꓪ ꓐꓰ ꓡꓯꓼ ꓫꓵ ꓟꓸ ꓖꓶˍ ꓥ꓿ ꓖꓳ ꓟ ꓑꓶꓸ ꓓꓴ ꓠꓲ ꓮꓸ ꓫꓵ ꓒꓱꓽ ꓙꓳˍ ꓥ꓿ ꓢꓲ ꓫꓸ ꓕꓳ ꓶ ꓕꓱ ꓟ ꓘꓴꓽ ꓠꓯꓸꓼ ꓗꓪ ꓠꓽ ꓠꓲ ꓠꓲꓹ ꓒꓴ ꓗꓹ ꓛꓲˍ ꓟ ꓣꓳ ꓠꓯꓸꓼ ꓗꓪ ꓓꓵꓽ ꓡ ꓠꓹ ꓟ ꓐꓱ ꓶ ꓔꓱꓹ ꓚꓵˍ ꓟ ꓐꓯ ꓘꓶꓽ ꓡꓰ ꓟꓸ ꓑꓱ ꓖꓶˍ ꓡꓳ ꓕꓱ ꓡꓱ ꓐꓯˍ꓿ ꓤ ꓠꓬꓲˍ ꓟ ꓗꓪ ꓧꓪꓸ ꓡꓰ ꓝꓲ ꓠꓹ ꓟ ꓐꓱ ꓶ ꓔꓱꓹ ꓚꓵˍ ꓟ ꓐꓯ ꓘꓶꓽ ꓡꓰ ꓧꓳꓽ ꓣꓱꓽ ꓡ ꓥ ꓕꓱ ꓡꓱ ꓐꓱ ꓫꓵꓽ ꓥ ꓐꓷ꓿ ꓠꓲꓽ ꓠꓴ ꓟ ꓫꓬꓹ ꓧꓪ ꓐꓴ ꓬꓳ-ꓐꓰ 23 ꓕꓱ 12 ꓝꓲꓸ ꓗꓪ ꓠꓬ ꓬꓲ ꓟꓷꓽ ꓠꓷꓹ ꓗꓪ ꓟ ꓛꓱꓼ ꓪ ꓔꓯ ꓐꓰ ꓥꓪ ꓟꓽ ꓒꓳꓹ ꓙꓰ ꓠꓬꓲ꓾ ꓬꓲ ꓟꓷꓽ ꓠꓷꓹ ꓗꓪ ꓟ ꓐꓯ ꓘꓶꓽ ꓔꓯ ꓥꓪ ꓠꓲꓹ ꓟ ꓠꓯꓸꓼ ꓗꓪ ꓒꓵꓽˍ ꓡꓳ ꓕꓱ ꓡꓱ ꓐꓯˍ ꓐꓷ꓿ ꓬꓳ-ꓐꓰ ꓡꓰ ꓠꓲ ꓬꓲ ꓐꓯ ꓘꓶꓽ ꓕꓱ ꓟ ꓔꓯ ꓠꓽ ꓥꓪ ꓠꓲꓹ ꓟ ꓠꓯꓸꓼ ꓗꓪ ꓒꓵꓽ ꓞꓳ ꓔꓬ ꓥ ꓒꓵꓽˍ ꓥ ꓕꓯ ꓡꓰ ꓠꓲ ꓕꓱ ꓡꓱ ꓐꓯˍ꓿ ꓖꓳ ꓟ ꓡꓰ ꓐꓰ ꓕꓲ ꓡꓰ ꓬꓳ-ꓐꓰ ꓡꓰ ꓐꓯˍ ꓟ ꓡꓰ ꓐꓰ ꓕꓲ ꓡꓰ ꓬꓲ ꓟꓷꓽ ꓠꓷꓹ ꓗꓪ ꓟ ꓛꓱꓼ ꓪ ꓔꓯ ꓥꓪ ꓟꓽ ꓒꓳꓹ ꓗꓷ ꓕꓲ ꓐꓯˍ꓿ ꓖꓳ ꓟ ꓑꓶꓸ ꓓꓴ ꓠꓲ ꓔꓱꓹ ꓚꓵˍ ꓟ ꓐꓯ ꓘꓶ ꓕꓱ ꓟ ꓠꓽ ꓠꓲ ꓒꓳꓹ ꓙꓰ ꓠ ꓔꓳꓸ ꓫꓵꓽ ꓐꓯ ꓘꓶ ꓕꓲ ꓘꓶꓽ ꓡꓰ ꓟꓽ ꓙꓳˍ ꓐꓯ ꓠꓴ ꓟ ꓕꓱ ꓗꓪ ꓚꓳ ꓢꓷ ꓪ ꓓꓽ ꓐꓷ꓿ ꓖꓳ ꓟ ꓑꓶꓸ ꓓꓴ ꓠꓲ ꓪꓴ-ꓢ ꓐꓯ ꓘꓶꓽˍ ꓐꓰ ꓔꓱꓹˍ ꓟ ꓐꓯ ꓘꓶ ꓕꓱ ꓟ ꓔꓯ ꓠꓽ ꓠꓲ ꓟꓽ ꓠꓽ ꓠ ꓵ ꓢꓲ ꓠꓲ ꓣꓳ ꓤꓶꓻ ꓦꓬꓼ ꓠꓬꓲ ꓔꓯ ꓪꓴꓽ ꓡ ꓝꓲ ꓠ ꓗꓹ꓿ ꓔꓱꓹ ꓚꓵˍ ꓟ ꓐꓯ ꓘꓶ ꓕꓱ ꓟ ꓔꓯ ꓵ ꓕꓽ ꓠꓽ ꓠꓲ ꓮ ꓡꓲ ꓗ ꓡ ꓥ ꓐꓯ ꓔꓯ ꓗꓳꓸ ꓓꓵꓽ ꓗꓪ ꓟ ꓦꓵꓻ ꓓꓴ ꓒꓵꓽ ꓡ ꓥ ꓕꓱ ꓡꓱ ꓐꓯˍ꓿ ꓗꓳꓸ ꓓꓵꓽ ꓕꓱ ꓟ ꓔꓯ ꓫꓬꓹ ꓦꓵꓻ ꓓꓴ ꓒꓵꓽ ꓡ ꓡꓳ ꓕꓱ ꓡꓱ ꓐꓯˍ꓿ ꓮ ꓡꓲ ꓐꓰ ꓫꓬꓹ ꓦꓵ ꓥ ꓐꓯ ꓔꓯ ꓠꓽ ꓠꓲ ꓥ ꓪꓴꓸ ꓠꓶꓸ ꓗꓪ ꓟ ꓜꓽ ꓓꓴ ꓪꓽ ꓡꓰ ꓪꓴꓸ ꓠꓶꓸ ꓜꓽ ꓓꓴ ꓐꓯ ꓘꓶ ꓒꓱꓼ ꓡ ꓡꓳ ꓕꓱ ꓡꓱ ꓐꓯˍ꓿ ꓮꓸ ꓫꓵ ꓪꓴꓸ ꓠꓬ ꓐꓯ ꓠꓬ ꓪꓴ-ꓢ ꓐꓯ ꓘꓶ ꓣꓳ ꓐꓴ ꓕꓲ ꓠꓬꓲ ꓡꓰ ꓕꓲ ꓠꓬꓲ ꓐꓯ ꓘꓶ ꓔꓱꓹ ꓚꓵˍ ꓟ ꓐꓯ ꓘꓶ ꓕꓱ ꓟ ꓔꓯ ꓵ ꓔꓬ ꓕꓽ ꓠꓽ ꓠꓲ ꓪꓴꓸ ꓠꓶꓸ ꓕꓱ ꓟ ꓔꓯ ꓫꓬꓻ ꓡꓰ ꓝꓲˍ ꓥ꓿ ꓜꓽ ꓓꓴˍ ꓡꓰ ꓐꓰ ꓗꓷ ꓡ ꓢꓲ ꓠꓲ ꓪꓴ-ꓢ ꓬꓲ ꓔꓱꓹ ꓚꓵˍ ꓟ ꓠꓯꓸꓼ ꓗꓪ ꓪꓸ ꓜꓲ ꓟꓬꓽ ꓠꓬꓲ ꓞꓳ ꓐ ꓡ ꓠꓹ ꓟ ꓐꓱ ꓶ ꓣꓳ ꓐꓴ ꓔꓯ ꓟꓵꓽ ꓬꓰ ꓖꓶˍ ꓡꓳ꓿ ꓠꓲꓹ ꓟ ꓗꓪ ꓓꓵꓽ ꓙꓽ ꓚꓱꓹ ꓢꓳ ꓣꓴ ꓠꓹ ꓟ ꓐꓱ ꓶ ꓔꓱꓹ ꓚꓵˍ ꓟ ꓐꓯ ꓘꓶ ꓕꓱ ꓟ ꓚꓳ ꓢꓳ ꓣꓴ ꓠꓹ ꓟ ꓐꓱ ꓶ ꓡꓯꓼ ꓫꓵ ꓟꓬꓱꓽ ꓬꓰ ꓖꓶ ꓡ ꓥꓳ꓿ ꓪꓴ-ꓢ ꓐꓯ ꓘꓶ ꓔꓯ ꓟ ꓠꓽ ꓠ ꓵ꓾ ꓪꓴ-ꓢ ꓐꓯ ꓘꓶ ꓠꓯꓸꓼ ꓗꓪ ꓡꓯꓼ ꓫꓵ ꓙꓰ ꓕꓱ ꓡꓱ ꓐꓰ ꓡꓯꓼ ꓫꓵ ꓟꓸ ꓖꓶ ꓐꓷ꓿ ꓕꓲ ꓒꓲ-ꓕꓱ ꓕꓲ ꓕꓱ ꓢ ꓝꓲ ꓗꓪ ꓠꓽ ꓠꓲꓹ ꓢꓲ ꓒꓽ ꓬꓰ-ꓢꓴ ꓙꓲ-ꓢꓴ ꓬꓲ ꓐꓹ ꓐ ꓪꓴ-ꓢ ꓔꓯ ꓓꓳꓹ ꓟꓴ ꓖꓶ ꓢꓯꓸ ꓔꓬ ꓟ ꓥꓳ ꓡꓳꓸ ꓓꓴ ꓜꓳꓻ ꓠꓹ ꓟ ꓬꓲ ꓠꓬ ꓬꓲ ꓫꓱꓸ ꓤ ꓠꓲꓹ ꓬꓲ ꓓꓽ ꓟ ꓔꓯ ꓞꓳ ꓢꓲ ꓠꓲ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓝꓲ ꓢꓲ ꓣꓳ ꓐꓴ ꓔꓯ ꓫꓬꓹ ꓦꓵ ꓗꓷꓳ ꓕꓱ ꓡꓱ ꓐꓯˍ꓿ ꓖꓳ ꓟ ꓑꓶꓸ ꓓꓴ ꓠꓲ ꓓꓵꓽ ꓚꓲˍ ꓟ ꓐꓯ ꓘꓶ ꓕꓱ ꓟ ꓔꓯ ꓡꓯꓼ ꓫꓵ ꓡꓯꓼ ꓫꓵ ꓡꓯꓼ ꓫꓵ ꓓꓵꓽ ꓙꓽ ꓠꓬꓲ ꓕꓽ ꓢ ꓠꓲ ꓣꓳ ꓠꓯꓸꓼ ꓗꓪ ꓐꓯ ꓘꓶ ꓕꓱ ꓟ ꓡꓰ ꓢꓯꓸ ꓔꓬ ꓟ ꓒꓱꓼ ꓡ ꓢꓲ ꓠꓲ ꓣꓳ ꓐꓴ ꓔꓯ ꓫꓬꓹ ꓦꓵ ꓖꓶˍ ꓟ ꓣꓱꓽ ꓛꓰ ꓘꓳ ꓣꓴ ꓟꓶˍ ꓥꓳ ꓐꓰ ꓡꓯꓼ ꓫꓵ ꓟꓸ ꓖꓶˍ꓿ ꓟꓴꓽ ꓖꓪ 119 ꓕꓱ 103 ꓝꓲ ꓗꓪ ꓠꓴ ꓐꓯ ꓘꓶ ꓔꓯ ꓥꓪ ꓜꓽ ꓠꓬꓲˍ ꓠꓬ ꓮꓽ ꓘꓶꓸ ꓛꓲˍ ꓡꓳ꓿ ꓥ ꓡꓳ ꓟ ꓙꓳ ꓥ꓿ ꓥꓪ ꓘꓪ ꓐꓰ ꓠꓯꓸꓼ ꓗꓪ ꓐꓬꓽ ꓬꓰ ꓢꓲ ꓟꓽ ꓞꓲ ꓫꓵˍ ꓥ ꓕꓱ ꓡꓱ ꓐꓯˍ꓿ ꓖꓳ ꓑꓶꓸ ꓓꓴ ꓠꓲ ꓓ-ꓪꓵ ꓡꓰ ꓫꓱꓸ ꓖꓶˍ ꓟ ꓟꓴꓽ ꓖꓪ ꓐꓳ ꓒ ꓐꓴ ꓡꓰ ꓫꓱꓸ ꓖꓶˍ ꓟ ꓕꓱ ꓟ ꓮꓽ ꓙꓵ ꓠꓬ ꓮ ꓡꓲ ꓐꓯˍ ꓐꓯˍ꓿ ꓠꓴ ꓐꓯ ꓘꓶ ꓥꓪ ꓜꓽ ꓠꓬꓲ ꓕꓲ ꓖꓼ ꓡꓰ ꓮꓽ ꓘꓶꓸ ꓛꓵˍ ꓥ ꓐꓯˍ ꓥ ꓡꓳ꓿ ꓠꓲꓹ ꓠꓴ ꓟ ꓫꓬꓹ ꓧꓪ ꓐꓴ ꓪꓴ-ꓢ ꓐꓯ ꓘꓶ ꓔꓱꓹˍ ꓟ ꓐꓯ ꓘꓶ ꓕꓱ ꓟ ꓠꓯꓸꓼ ꓗꓪ ꓣꓳ ꓐꓴ ꓮ ꓕꓯ ꓵ ꓠꓬꓲ ꓗꓷˍ ꓟꓲ ꓮꓽ ꓘꓶꓸ ꓛꓵˍ ꓟ ꓐꓯ ꓘꓶ ꓡꓰ ꓙꓳˍ ꓥ꓿ ꓠꓲꓹ ꓠꓴ ꓟ ꓫꓬꓹ ꓧꓪ ꓐꓴ ꓠꓲꓹ ꓗꓴ ꓟꓬ ꓗꓴ ꓖꓶˍ ꓟ ꓐꓯ ꓘꓶˍ ꓐꓰ ꓢꓴ ꓣꓴˍ ꓟ ꓐꓯ ꓘꓶ ꓠꓵꓻ ꓠꓲꓹ ꓐꓯ ꓘꓶ ꓮꓽ ꓙꓵ ꓕꓱ ꓗꓪ ꓕꓱ ꓞꓹ ꓥ꓿ ꓖꓳ ꓟ ꓗꓪ ꓑꓶꓸ ꓓꓴ ꓠꓲ ꓐꓬ ꓥꓪ ꓠꓯꓸꓼ ꓗꓪ ꓠꓽ ꓠꓲ ꓐꓬ ꓣꓱꓽ ꓢꓲ ꓟꓽ ꓛꓵ ꓛꓵˍ ꓟ ꓐꓯ ꓘꓶ ꓥ ꓡꓳ ꓐꓰ ꓡꓯꓼ ꓫꓵ ꓫꓱꓸ ꓖꓶ ꓐ ꓡ ꓟ ꓡꓰ ꓐꓰ ꓕꓲ ꓡꓬ ꓣꓳ ꓐꓴ ꓥ ꓟꓲ ꓪꓴꓸ ꓔꓱꓹˍ ꓟ ꓪꓴ-ꓢ ꓐꓯ ꓘꓶ ꓕꓳ ꓟ ꓔꓯ ꓡꓯꓼ ꓫꓵ ꓟ ꓠꓽ ꓠ ꓵ ꓢꓲ ꓠꓲ ꓦ ꓠꓯꓸꓼ ꓗꓪ ꓪꓴꓽ ꓡ ꓝꓲ ꓕꓲ ꓡꓰ ꓐꓰ ꓐꓯ ꓠꓲꓹ ꓫꓵ ꓥ꓿ ꓖꓳ ꓟ ꓡꓰ ꓐꓰ ꓕꓲ ꓡꓬ ꓬꓳ-ꓦ 15 ꓕꓱ 5 ꓝꓲ ꓗꓪ ꓡꓰ ꓐꓯˍ ꓐꓰ ꓠꓬ ꓥꓪ ꓠꓬ ꓛꓱꓼ ꓡꓱꓼ ꓚ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓥꓪ ꓠꓬ ꓬꓲ ꓠꓯꓸꓼ ꓗꓪ ꓔꓬ ꓟ ꓕꓱ ꓕꓲ ꓣꓳ ꓠꓬ ꓬꓲ ꓢꓶꓽ ꓟꓬꓹ ꓓꓱꓼˍ ꓥꓳ꓿ ꓮ ꓡꓲꓳ ꓐꓯ ꓠꓬ ꓥꓪ ꓔꓯ ꓟꓽ ꓠꓳꓽ ꓞꓹ ꓠꓬ ꓠꓴ ꓪꓽ ꓫꓬꓼ ꓟꓲ ꓬꓰ ꓟꓽ ꓐ ꓡ ꓕꓱ ꓡꓱ ꓐꓯˍ꓿ ꓖꓳ ꓟ ꓑꓶꓸ ꓓꓴ ꓠꓲ ꓬꓰ-ꓢꓴ ꓙꓲ-ꓢꓴ ꓬꓲ ꓔꓱꓹˍ ꓟ ꓠꓯꓸꓼ ꓗꓪ ꓣꓳ ꓐꓴ ꓟꓽ ꓔꓱꓹ ꓚꓵˍ ꓟ ꓠꓯꓸꓼ ꓗꓪ ꓣꓳ ꓐꓴ ꓟꓽ ꓦꓰꓼ ꓞꓹ ꓕꓽ ꓠꓲ ꓬꓲ ꓢꓶꓽ ꓠꓽ ꓓꓱꓼ ꓡ ꓟꓽ ꓐ ꓡ ꓐꓯˍ꓿ ꓢ ꓠꓯꓼ ꓡꓰ ꓠꓲ ꓕꓲ ꓡꓯꓼ ꓔꓲ ꓥꓳ꓿ ꓠꓯꓸ ꓦꓯꓼ ꓡꓰ ꓠꓲ ꓕꓲ ꓡꓯꓼ ꓔꓲ ꓥꓳ ꓕꓲ ꓡꓰ ꓗ ꓡ ꓐꓷˍ꓿ ꓖꓳ ꓟ ꓑꓶꓸ ꓓꓴ ꓠꓲ ꓦ ꓠꓯꓸꓼ ꓗꓪ ꓪꓴꓽ ꓡ ꓠꓹ ꓟ ꓐꓱ ꓶ ꓠꓬ ꓬꓲ ꓚꓰ ꓗꓪ ꓡꓯꓼ ꓫꓵ ꓝꓸ ꓡꓯ꓿ ꓙꓲ-ꓢꓴ ꓬꓰ-ꓢꓴ ꓔꓯ ꓠꓳꓽ ꓞꓹ ꓢꓲ ꓠꓲ ꓤꓶꓻ ꓦꓬꓼ ꓠꓬꓲ ꓗꓪ ꓡꓯꓼ ꓫꓵ ꓪꓴꓽ ꓡ ꓝꓲ ꓡꓯ ꓐꓰ ꓢꓯꓼ ꓖꓶ ꓠꓲꓹ ꓫꓵ ꓥ꓿ ꓥ ꓪ ꓠꓲꓹ ꓠꓴ ꓟ ꓫꓬꓹ ꓧꓪ ꓐꓴ ꓬꓳ-ꓦ ꓕꓳ ꓶ 8 ꓕꓱ 31 ꓝꓲꓸ ꓗꓪ ꓡꓰ ꓐꓯˍ ꓐꓰ ꓠꓬ ꓖꓳ ꓡꓱ ꓠꓬꓲ ꓬꓰ-ꓢꓴ ꓡꓰ ꓬꓲ ꓔꓯ ꓙꓵꓻˍ ꓟ ꓬꓴ-ꓔ ꓡ ꓞꓳ ꓖꓳ ꓕꓲ ꓧꓳꓽ ꓟ ꓔꓯ ꓥꓪ ꓐꓯ ꓘꓶ ꓔꓯ ꓠꓴ ꓪꓽ ꓮ ꓕꓯ ꓟꓲ ꓒꓵꓽ ꓞꓳꓹ ꓠꓬ ꓠꓴ ꓪꓽ ꓠꓬ ꓚꓵ ꓚꓵ ꓥꓪ ꓛꓳꓽ ꓒꓯꓹ ꓥ ꓡꓳ ꓕꓱ ꓡꓱ ꓐꓯˍ꓿ ꓖꓳ ꓟ ꓑꓶꓸ ꓓꓴ ꓠꓲ ꓮꓽ ꓠꓱ ꓕꓽ ꓬꓴ-ꓔ ꓡ ꓞꓳ ꓐꓴ ꓔꓯ ꓥ ꓟꓲ ꓥꓪ ꓐꓯ ꓘꓶ ꓔꓯ ꓠꓴ ꓪꓽ ꓙꓵꓻ ꓥꓳ ꓐꓯ ꓠꓬ ꓥꓪ ꓛꓳꓽ ꓒꓯꓹ ꓔꓲ ꓥ ꓟ ꓕꓱ ꓡꓱ ꓟꓸ ꓖꓶˍ ꓟ ꓡꓰ ꓐꓰ ꓕꓲ ꓡꓬ ꓠꓲꓸ ꓟꓲ ꓠꓽ ꓠꓲ ꓣꓳ ꓐꓴ ꓔꓯ ꓠꓽ ꓠꓲ ꓛꓳꓽ ꓒꓯꓹ ꓐꓯ ꓓꓴ ꓕꓽ ꓢꓯꓼ ꓥꓪ ꓟꓯꓸ ꓡꓰ ꓟ ꓥ ꓡꓳ꓿ ꓠꓴ ꓪꓽ ꓠꓽ ꓠꓲ ꓕꓱ ꓡꓱ ꓐꓯ ꓔ ꓥ ꓠꓲ ꓠꓴ ꓟ ꓫꓬꓹ ꓧꓪ ꓐꓴ ꓟꓯꓸ ꓡꓰ ꓟ ꓕꓽ ꓢ ꓠꓽ ꓠꓲ ꓠꓱ ꓑꓸ ꓟꓽ ꓙꓳˍ ꓬꓲ ꓖꓴ ꓪ꓿ ꓥꓪ ꓠꓽ ꓠꓲ ꓕꓲ ꓔꓲ ꓓꓵꓽ ꓙꓽ ꓔꓬ ꓥ ꓗꓪ ꓟꓳ ꓖꓪ ꓗꓴꓸ 11 ꓕꓱ 1 ꓝꓲ ꓗꓪ ꓟꓳ ꓡꓳ ꓬꓰ-ꓢꓴ ꓬꓲ ꓞꓹ ꓗꓴꓸ ꓗꓪ ꓔꓬ ꓪ ꓡꓰ ꓢꓴ ꓠꓬ ꓮꓸ ꓫꓵˍ ꓟꓲ ꓬꓰ ꓐ ꓡ ꓢꓴ ꓬꓲ ꓶꓻ ꓥꓳꓽ ꓠꓯꓸꓼ ꓗꓪ ꓕꓶꓻ ꓡꓰˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓔꓳꓹ ꓜꓳꓽ ꓡ ꓟ ꓫꓵꓽ ꓪꓴꓸ ꓮꓸ ꓫꓵ ꓔꓳ ꓡꓰ ꓔꓳꓹ ꓜꓳꓽ ꓡ ꓠꓴ ꓠꓯꓸꓼ ꓗꓪ ꓧꓶꓸ ꓡꓰ ꓓꓴ ꓙꓳ ꓬꓰ ꓓꓴ ꓮꓸ ꓫꓵ ꓡꓰ ꓟꓽ ꓙꓳ꓿ ꓙꓲ-ꓢꓴ ꓬꓲ ꓞꓹ ꓗꓴꓸ ꓠꓯꓸꓼ ꓗꓪ ꓣꓳ ꓐꓴ ꓔꓬ ꓡꓯ꓾ ꓔꓱꓹ ꓚꓵˍ ꓟ ꓐꓯ ꓘꓶ ꓠꓯꓸꓼ ꓗꓪ ꓣꓳ ꓐꓴ ꓔꓬ ꓡꓯ ꓐꓰ ꓢꓯꓼ ꓖꓶ ꓠꓲꓹ ꓫꓵ ꓥ꓿ ꓥ ꓪ ꓠꓲꓹ ꓠꓴ ꓟ ꓫꓬꓹ ꓧꓪ ꓐꓴ ꓬꓳ-ꓦ ꓕꓳ ꓶ 15 ꓕꓱ 7 ꓝꓲ ꓗꓪ ꓡꓰ ꓐꓯˍ ꓐꓰ ꓠꓬ ꓠꓴ ꓪꓽ ꓥꓪ ꓠꓯꓸꓼ ꓗꓪ ꓔꓬ ꓢꓲ ꓠꓬꓲ ꓥꓪ ꓐꓯ ꓘꓶ ꓠꓴ ꓪꓽ ꓠꓯꓸꓼ ꓗꓪ ꓓꓯꓹ ꓠꓬ ꓠꓴ ꓪꓽ ꓠꓵˍ ꓟ ꓮꓸ ꓫꓵ ꓓꓰꓽˍ ꓟꓲ ꓠꓴ ꓪꓽ ꓔꓯ ꓖꓶ ꓡ ꓥꓳ ꓕꓱ ꓡꓱ ꓐꓯˍ꓿ ꓖꓳ ꓟ ꓑꓶꓸ ꓓꓴ ꓠꓲ ꓙꓲ-ꓢꓴ ꓠꓯꓸꓼ ꓗꓪ ꓔꓬ ꓥꓳ ꓐꓯ ꓠꓬ ꓠꓴ ꓪꓽ ꓮꓸ ꓫꓵ ꓓꓰꓽˍ ꓟꓲ ꓥꓪ ꓠꓴ ꓪꓽ ꓔꓯ ꓖꓶ ꓓꓴ ꓥ ꓐꓯˍ ꓟ ꓡꓰ ꓐꓰ ꓕꓲ ꓡꓬ ꓠꓲꓸ ꓟꓲ ꓣꓳ ꓥ ꓠꓽ ꓮ ꓕꓽ ꓡꓰ ꓓꓰꓽ ꓠꓬꓲ ꓫꓵꓽ ꓟꓽ ꓟꓶ ꓡ ꓐꓯ ꓢꓴ ꓟꓬꓽ ꓟꓬꓹ ꓙꓳ ꓚꓰꓼ ꓥ꓿ ꓥꓪ ꓡꓰ ꓮꓽ ꓟꓬꓹ ꓧꓪ ꓕꓲ ꓗ ꓡꓰ ꓖꓳ ꓡꓱ ꓥ ꓟꓲ ꓙꓲ-ꓢꓴ ꓠꓯꓸꓼ ꓗꓪ ꓟꓽ ꓠꓳꓽ ꓞꓹ ꓞꓹ ꓟꓽ ꓕꓶꓻ ꓞꓹ ꓞꓹ ꓣꓳ ꓐꓴ ꓓꓰꓽˍ ꓥꓳ ꓐꓯ ꓐꓴ ꓕꓽ ꓠꓽ ꓠꓲ ꓮꓽ ꓔꓳ ꓡꓰ ꓔꓲ ꓥ ꓟꓽ ꓥ꓿ ꓖꓳ ꓟ ꓡꓰ ꓐꓰ ꓕꓲ ꓡꓬ ꓕꓲ ꓧꓪꓹ ꓕꓲ ꓧꓪꓹ ꓕꓲ ꓓꓵꓽ ꓙꓽ ꓟꓶˍ ꓥꓪ ꓠꓬꓲ ꓤ ꓥꓪ ꓢ ꓟꓽ ꓫꓵˍ ꓕꓽ ꓥꓳ ꓡꓰ꓿ ꓥ ꓪꓽ ꓘꓴˍ ꓔ ꓟ ꓠꓲ ꓮ ꓕꓽ ꓟꓶ ꓕꓽ ꓪꓽ ꓘꓴˍ ꓐꓯ ꓕꓽ ꓠꓲ ꓐꓹ ꓐ ꓪꓴ-ꓢ ꓳ ꓓꓻ ꓬꓲ ꓝꓲ ꓟ ꓮ ꓡꓲ ꓥ ꓠꓴ ꓠꓲꓹ ꓡꓶꓽ ꓟ ꓐꓯ ꓠꓴ ꓟ ꓠꓲꓹ ꓟ ꓚꓰ ꓗꓪ ꓚꓳ ꓟꓽ ꓘꓴˍ ꓪꓴꓸ ꓡꓰ ꓘꓴ ꓠ ꓔ ꓓꓴ ꓟ ꓐꓯ ꓘꓶꓽ ꓟ ꓪꓴꓸ ꓡꓰ ꓡꓯꓼ ꓫꓵ ꓘꓴ ꓕꓲ ꓬꓰ ꓠꓬ ꓮ ꓕꓽ ꓠꓲ ꓡꓳꓹ ꓬꓰ ꓕꓽ ꓬꓲ ꓫꓵꓻ ꓡ ꓓꓴ ꓮꓽ ꓡ ꓠꓬꓲ ꓕꓲ ꓠꓬꓲ ꓦꓬꓼ ꓙꓳ ꓔ ꓕꓽ ꓠꓲ ꓔꓲ ꓗꓪ ꓢ ꓠꓬꓲ ꓟꓶꓽ ꓘꓶꓽ ꓕꓽ ꓪꓽ ꓘꓴ ꓜꓲꓼ ꓓꓴ ꓟ ꓗꓪ ꓕꓲ ꓧꓶꓸ ꓡ ꓢꓲ ꓠꓲ ꓮ ꓡꓲ ꓓꓵꓽ ꓙꓽ ꓟꓶˍ ꓐꓯ ꓕꓽ ꓕꓲ ꓕꓶꓸ ꓠꓲꓹ ꓟ ꓗꓪ ꓥ ꓠꓲꓹ ꓟ ꓚꓰ ꓗꓪ ꓚꓱꓸ ꓡꓰ ꓠꓲ ꓥ ꓪꓴ-ꓢ ꓔꓯ ꓟꓽ ꓓꓰꓽ ꓓꓴ ꓬꓲ ꓠꓲ ꓥ ꓔꓯ ꓮ ꓡꓲ ꓢꓲ ꓟꓸ ꓖꓴ ꓡ ꓐꓯ ꓥ ꓕꓲ ꓓꓵꓽ ꓙꓽ ꓟꓶˍ ꓪꓴꓸ ꓔ꓿ ꓪꓴꓸ ꓔ ꓠꓽ ꓠꓲ ꓮ ꓠꓯ ꓕꓱ ꓟ ꓠꓽ ꓚꓱ ꓚꓱ ꓔꓲ ꓥ ꓐꓷˍ ꓟ ꓐꓯ ꓢꓲ ꓥ ꓠꓲꓹ ꓟ ꓠꓯꓸꓼ ꓗꓪ ꓓꓵꓽ ꓙꓽ ꓛꓲ ꓡ ꓟ ꓡꓰ ꓐꓰ ꓕꓲ ꓡꓬ ꓮ ꓐꓽ ꓫꓬꓹ ꓮ ꓥ ꓠꓴ ꓮ ꓟ ꓫꓬꓹ ꓕꓽ ꓡꓰ ꓪꓽ ꓘꓴ ꓡ ꓥꓳ ꓡꓰ ꓬꓲ ꓮ ꓕꓽ ꓫꓬꓹ ꓐꓯ ꓓꓴ ꓟ ꓮꓽ ꓙꓵ ꓢꓷ ꓡ ꓣꓳ ꓔꓯ ꓪꓴ-ꓢ ꓠꓲ ꓪꓴꓸ ꓡꓰ ꓟꓸ ꓖꓶ ꓘꓶꓽ ꓒꓳꓹ ꓖꓶ ꓘꓶꓽ ꓕꓲ ꓜꓳ ꓚꓰꓼ ꓐꓷˍ꓿ ꓪꓴꓸ ꓔ ꓮꓽ ꓐꓽ ꓫꓵ ꓕꓽ ꓡꓰ ꓠꓲ ꓮ ꓡꓲ ꓕꓽ ꓫꓵꓽ ꓐꓯ ꓠꓴ ꓪꓴꓸ ꓡꓰ ꓥ ꓣꓳ ꓠꓲ ꓠꓲꓹ ꓟ ꓚꓲ ꓗꓪ ꓙꓳ ꓓꓰꓽ ꓓꓰꓽ ꓕꓽ ꓠꓽ ꓠꓲ ꓬꓲ ꓠꓲ ꓡꓯꓼ ꓫꓵ ꓕꓲ ꓡꓰ ꓟꓸ ꓖꓶ ꓡ ꓠꓴ ꓙꓳ꓿ ꓪꓴꓸ ꓔ ꓠꓲ ꓮ ꓠꓯ ꓮꓽ ꓐꓽ ꓫꓵ ꓕꓽ ꓡꓰ ꓥ ꓢꓷꓸ ꓔ ꓮ ꓟ ꓫꓵ ꓕꓽ ꓡꓰ ꓥ ꓢꓷꓸ ꓔ ꓠꓲꓹ ꓗꓴ ꓟꓬ ꓗꓴ ꓓꓴ ꓒ ꓐꓲ ꓟꓶ ꓓꓴ ꓟ ꓥ ꓠꓬꓲ ꓤ ꓕꓱ ꓟ ꓔꓯ ꓠꓽ ꓠꓲ ꓮꓸ ꓫꓵ ꓪꓴꓸ ꓠꓬꓲ ꓥ ꓕꓱ ꓡꓰ ꓟꓽ ꓓꓰꓽ ꓪ ꓥ ꓐꓯ ꓢꓲ ꓠꓲ ꓥ ꓕꓲ ꓕꓶꓻ ꓓꓵꓽ ꓙꓽ ꓛꓲ ꓥ ꓕꓲ ꓗꓪ ꓙꓳ ꓓꓳ ꓡ ꓬꓲ ꓕꓽ ꓠꓽ ꓠꓲ ꓪꓴꓸ ꓡꓰ ꓠꓲꓹ ꓟ ꓚꓲ ꓗꓪ ꓙꓳ ꓥ ꓐꓹ ꓐ ꓪꓴ-ꓢ ꓔꓯ ꓓꓰꓽ ꓥ ꓮꓽ ꓐꓽ ꓫꓵ ꓡꓰ ꓢꓷꓸˍ ꓥ꓾ ꓮꓽ ꓟ ꓫꓵ ꓡꓰ ꓢꓷꓸˍ ꓥ꓾ ꓪꓴꓸ ꓕꓽ ꓥ ꓠꓬꓲ ꓤ ꓫꓵˍ ꓓꓴ ꓟ ꓮ ꓔ ꓠꓲ ꓥ ꓟꓽ ꓢꓷꓸ ꓥ꓿ ꓥ ꓠꓴ ꓔꓯ ꓠꓲꓹ ꓟ ꓚꓰ ꓗꓪ ꓙꓳ ꓟꓽ ꓓꓰꓽ ꓟ ꓮꓸ ꓫꓵ ꓑꓶꓸ ꓓꓴ ꓥ ꓐꓰ ꓠꓲ ꓕꓱ ꓡꓱ ꓙꓽ ꓟꓶ ꓢꓲ ꓓꓰꓽ ꓗꓷ ꓔ ꓠꓽ ꓠꓲ ꓦ ꓑꓸ ꓕꓽ ꓬꓲꓼ ꓠꓬꓲ ꓟ ꓗꓪ ꓚꓳꓸ ꓠꓲ ꓗ ꓕꓳ ꓶ ꓛꓬ ꓕꓲ ꓛꓬ ꓟ ꓔꓯꓹ ꓳ ꓡꓳ꓿ ꓕꓳ ꓶ ꓛꓬ ꓕꓲ ꓛꓬ ꓟ ꓔꓯꓹ ꓳ ꓡ ꓕꓽ ꓠꓽ ꓠꓲ ꓮꓯꓹ ꓠꓴ ꓐꓱ ꓶ ꓕꓳ ꓶ ꓛꓬ ꓕꓲ ꓛꓬ ꓔꓯꓹ ꓳ ꓡ ꓪ ꓐꓯ ꓢꓲ ꓠꓲ ꓥ ꓠꓬꓲ ꓤ ꓔꓯ ꓖꓶˍ ꓕꓽ ꓥ ꓠꓴ ꓮꓽ ꓐ ꓠꓲ ꓕꓱ ꓡꓱ ꓣꓴˍ ꓬꓲ ꓓꓳ ꓔꓯ ꓘꓳ ꓕꓽ ꓠꓽ ꓠꓲ ꓮ ꓠꓯ ꓚ ꓚ ꓔꓲ ꓬꓲ ꓠꓽ ꓠꓲ ꓟꓲ ꓐꓳ ꓦ ꓪ ꓫꓬꓼ ꓐꓷˍ꓾ ꓟꓲ ꓐꓳ ꓬꓰ ꓟ ꓑꓶꓸ ꓓꓴ ꓬꓲ ꓠꓲ ꓟꓽ ꓓ ꓡꓳ ꓐꓯ ꓓꓴ ꓟ ꓗꓹ ꓢꓷ ꓬꓰ ꓪ꓿ ꓪꓴꓸ ꓟ ꓡꓰ ꓐꓰ ꓕꓲ ꓡꓰ ꓥꓳ꓿ ꓠꓴ ꓪꓽ ꓓꓰꓽˍ ꓟ ꓐꓯ ꓘꓶ ꓕꓱ ꓟ ꓠꓽ ꓠꓲ ꓠꓲꓹ ꓟ ꓠꓯꓸꓼ ꓗꓪ ꓚꓬꓴ ꓓꓰꓽˍ ꓥꓳ ꓐꓯ ꓔ ꓠꓲ ꓥꓪ ꓠꓴ ꓪꓽ ꓐꓱ ꓶ ꓗꓽ ꓖꓶ ꓓꓴ ꓥ ꓟ ꓕꓲ ꓐꓯ ꓟ ꓑꓶꓸ ꓓꓴ ꓟꓶ ꓥ꓿ ꓥ ꓠꓽ ꓠꓲ ꓮꓽ ꓟꓬꓹ ꓧꓪ ꓔꓳꓹ ꓜꓳꓽ ꓝꓳ ꓫꓬꓼ ꓠꓯ ꓪꓴꓸ ꓟ ꓑꓶꓸ ꓓꓴ ꓠꓲ ꓮ ꓬꓲ ꓖꓳ ꓟ ꓬꓲꓼ ꓟꓬ ꓔꓯ ꓙꓵꓽˍ ꓐꓷˍ ꓕꓽ ꓓꓵꓽ ꓙꓽ ꓟꓶ ꓠꓲꓽ ꓠꓴ ꓟ ꓫꓬꓼ ꓧꓪ ꓐꓴ ꓚꓵꓸ ꓘꓶꓽ ꓠꓽ ꓠꓲ ꓣꓳ ꓠꓯꓸꓼ ꓗꓪ ꓙꓳˍ ꓕꓲ ꓐꓯ ꓟꓶ ꓥ꓿ ꓠꓴ ꓟ ꓑꓶꓸ ꓓꓴ ꓠꓲꓹ ꓡꓯꓼ ꓫꓵ ꓗꓳ ꓑꓳꓸ ꓔ ꓑꓳꓸ ꓣꓳ ꓒ ꓪꓽ ꓘꓴˍ ꓕꓽ ꓠꓽ ꓠꓲ ꓠꓲꓹ ꓟ ꓚꓰ ꓗꓪ ꓚꓬꓴ ꓪꓽ ꓘꓴ ꓟꓶ ꓠꓶꓹ ꓘꓶꓽ ꓐꓯ ꓓꓳ ꓡ ꓓꓻˍ ꓟ ꓡꓰ ꓐ ꓡ ꓐ ꓡ ꓕꓲ ꓐꓯ ꓓꓴ ꓕꓽ ꓢ ꓠꓲ ꓠꓲꓹ ꓟ ꓚꓰ ꓗꓪ ꓚꓬꓴ ꓪꓽ ꓘꓴ ꓓꓴ ꓟ ꓠꓲ ꓟꓽ ꓓ ꓟꓽ ꓢ ꓣꓳ ꓐꓱ ꓶ ꓮꓽ ꓘꓶꓸ ꓣꓱꓽ ꓬꓯꓼ ꓪ ꓫꓬꓼ ꓐꓷˍ ꓣꓳ ꓐꓱ ꓶ ꓙꓲ ꓖꓴ ꓒꓬꓱꓼ ꓡꓳ ꓫꓬꓼ ꓐꓷˍ꓿ ꓬꓳ-ꓦ 15 ꓕꓱ 8 ꓝꓲ ꓗꓪ ꓡꓰ ꓐꓯˍ ꓐꓰ ꓠꓬ ꓠꓴ ꓪꓽ ꓮꓽ ꓟꓬꓹ ꓓꓱꓼˍ ꓟ ꓗꓪ ꓐꓰ ꓥꓪ ꓐꓹ ꓐ ꓟꓬꓱ ꓓꓳꓽ ꓟꓶˍ ꓥꓳ꓿ ꓖꓳ ꓡꓱ ꓢꓲ ꓠꓬꓲ ꓠꓴ ꓪꓽ ꓟꓲ ꓥꓪ ꓛꓳꓽ ꓒꓯꓹ ꓒꓱꓼ ꓡ ꓥꓳ ꓕꓱ ꓡꓱ ꓐꓯˍ꓿ ꓖꓳ ꓟ ꓑꓳꓸ ꓓꓴ ꓠꓲ ꓣꓳ ꓤꓲ ꓦꓬꓼ ꓠꓬꓲ ꓗꓪ ꓔꓱꓹˍ ꓟ ꓐꓯ ꓘꓶ ꓔꓯ ꓞꓳ ꓢꓲ ꓠꓲ ꓬꓰ ꓬꓰˍ ꓥꓳ ꓐꓯ ꓔ ꓠꓽ ꓠꓲ ꓐꓹ ꓐ ꓟꓬꓱ ꓓꓳꓽ ꓡꓰ ꓟꓶ ꓚꓰꓼ ꓬꓰ ꓙꓳ꓿ ꓠꓲꓸ ꓟꓲ ꓣꓳ ꓐꓴ ꓐꓹ ꓐ ꓟꓬꓱ ꓓꓳꓽ ꓟꓽ ꓟꓶ ꓟ ꓙꓲ-ꓢꓴ ꓢꓲ ꓤ ꓐꓴ ꓮꓽ ꓟꓬꓹ ꓙꓳˍ ꓠꓲ ꓠꓴ ꓟ ꓫꓬꓹ ꓧꓪ ꓐꓴ ꓟꓽ ꓙꓲ-ꓢꓴ ꓐꓴˍ ꓐꓰ ꓕꓲ ꓡꓬ ꓟꓬꓱꓽ ꓬꓰ ꓔꓬ ꓢꓴ ꓡꓰ ꓐꓯ ꓖꓴ ꓟꓽ ꓓ꓿ ꓬꓲ ꓪꓽ ꓓꓳꓻˍ ꓕꓽ ꓣꓳ ꓓꓳ꓾ ꓬꓲ ꓪꓽ ꓜꓻ ꓕꓽ ꓣꓳ ꓜꓽ ꓢꓴ ꓡꓰ ꓮꓽ ꓟꓯꓹ ꓙꓳ ꓥ꓿ ꓖꓳ ꓡꓱ ꓥ ꓟꓲ ꓮ ꓡꓲ ꓐꓯˍ ꓐꓯ ꓕꓲ ꓗꓪ ꓠꓽ ꓠꓲ ꓠꓴ ꓪꓽ ꓟꓬꓹ ꓓꓱꓼˍ ꓟ ꓑꓶꓸ ꓓꓴ ꓥꓪ ꓐꓹ ꓐ ꓟꓬꓱ ꓓꓳꓽ ꓟꓶ ꓫꓬ ꓟ ꓕꓲ ꓐꓯˍ꓿ ꓖꓳ ꓑꓶꓸ ꓓꓴ ꓣꓳ ꓐꓴ ꓔꓱꓹ ꓚꓵˍ ꓟ ꓐꓯ ꓘꓶ ꓣꓳ ꓐꓴ ꓠꓲꓹ ꓟ ꓠꓯꓸꓼ ꓗꓪ ꓗꓷ ꓔ ꓕꓽ ꓠꓽ ꓠꓲ ꓣꓳ ꓐꓴ ꓞꓳ ꓫꓱꓽ ꓓꓳ ꓡ ꓠꓴ ꓮꓽ ꓙꓵ ꓢꓴ ꓟꓳꓻ ꓕꓽ ꓠꓽ ꓠꓲ ꓢꓴ ꓐꓱ ꓶ ꓡꓰ ꓠꓬꓲ ꓟꓳꓻ ꓓꓴ ꓒꓵꓽ ꓡ ꓢꓲ ꓐꓹ ꓐ ꓟꓬꓱ ꓓꓳꓽ ꓙꓳ ꓡꓳ ꓫꓵꓽ ꓥ ꓐꓯ ꓓꓳ ꓟ ꓕꓲ ꓗꓪ ꓚꓳ ꓢꓷ ꓪ ꓓ ꓐꓷ꓿ ꓬꓳ-ꓦ 15 ꓕꓱ 33 ꓝꓲ ꓗꓪ ꓡ ꓞꓳ ꓕꓲ ꓣꓳ ꓡꓰ ꓬꓲ ꓗꓪ ꓞꓳ ꓐꓱ ꓶ ꓢꓯꓼ ꓟꓬ ꓖꓶ ꓗꓷ ꓟ ꓕꓱ ꓟ ꓕꓯꓽ ꓢꓲ ꓪꓴꓽ ꓟ ꓠꓱ ꓠꓲꓹ ꓮꓽ ꓟ ꓟꓲ ꓟꓽ ꓙꓳ ꓕꓱ ꓡꓱ ꓐꓯ꓿ ꓮ ꓐꓲ ꓫꓵ ꓟꓲ ꓕꓲ ꓠꓽ ꓗꓪ ꓟꓸ ꓒ ꓟꓸ ꓟꓲ ꓚ ꓠꓬ ꓠꓴ ꓥ ꓐꓯ ꓙ ꓓ ꓥꓳ ꓡꓰ꓿ ꓕꓲ ꓧꓪ ꓙꓳ ꓕꓯ ꓛꓳꓽ ꓒꓯꓹ ꓠꓬꓲꓽ ꓣꓳ ꓙꓳ ꓐꓯ ꓓꓳ ꓟ ꓟꓶ ꓥ ꓐꓹ ꓐꓲ ꓐꓴ ꓠꓬꓲꓽ ꓫꓵꓸ ꓟꓳꓼ ꓗꓪ ꓔꓯ ꓥ ꓡꓯꓼ ꓫꓵ ꓔꓲ ꓓꓵꓽ ꓙ ꓛꓲ ꓡ꓿ ꓮ ꓡꓲ ꓐꓯ ꓐꓯ ꓕꓽ ꓠꓽ ꓠꓲ ꓥꓳ ꓡꓰ ꓬꓲ ꓛꓳꓽ ꓒꓯꓹ ꓐꓱ ꓶ ꓬꓲ ꓢꓯꓼ ꓟꓬ ꓖꓶ ꓐ ꓡ ꓐꓯ꓿ ꓕꓱ ꓗꓪ ꓡꓰ ꓠꓬ ꓡꓰ ꓐꓯ ꓐ ꓡ ꓞꓳ ꓕꓲ ꓣꓳ ꓡꓰ ꓬꓲ ꓗꓪ ꓞꓳ ꓐꓱ ꓶ ꓢꓯꓼ ꓟꓬ ꓖꓶ ꓗꓷ ꓟ ꓕꓱ ꓟ ꓕꓯꓽ ꓢꓲ ꓪꓴꓽ ꓟ ꓠꓱ ꓠꓲꓹ ꓠꓽ ꓠꓲ ꓟꓽ ꓙꓳ ꓬꓳ ꓕꓲ ꓐꓯ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓟꓲ ꓠꓯ ꓞꓳ ꓤ ꓕꓱ ꓟ ꓔꓯ ꓓꓵꓽ ꓙ ꓠꓬꓲ ꓕꓽ ꓠꓽ ꓠꓲ ꓥꓪ ꓤ ꓐꓱ ꓶ ꓡꓰ ꓥꓪ ꓖꓶ ꓟꓽ ꓐ ꓡ꓿ ꓮꓽ ꓟꓲ ꓫꓵꓻ ꓟꓲ ꓕꓽ ꓣꓳ ꓗꓳ ꓡꓳ ꓘꓪ ꓥꓳ ꓡꓰ ꓠꓴ ꓪꓽ ꓤ ꓠꓱ ꓐꓱ ꓶ ꓢꓯꓼ ꓟꓬ ꓖꓶ ꓐ ꓡ ꓐꓰ ꓠꓲ ꓠ ꓠꓬꓲ ꓕꓽ ꓠꓲ ꓥ ꓖꓶ ꓟꓽ ꓐ ꓡ ꓫꓴ ꓠꓬꓲ ꓥ ꓥ ꓢꓯꓼ ꓟꓬ ꓒꓵꓽ ꓥ ꓐꓯ ꓢꓲ ꓠꓲ ꓐꓯ ꓡ ꓢꓴ ꓮꓽ ꓟꓲ ꓙꓳ ꓟ ꓫꓱ ꓫꓱ ꓟ ꓥ꓿ ꓖꓳ ꓡꓱ ꓐꓰ ꓔꓲ ꓔ ꓚꓰꓼ ꓥ꓿ ꓖꓳ ꓡꓱ ꓥ ꓟꓲ ꓬꓳ-ꓦ ꓕꓳ ꓶ 15 ꓕꓱ 13 ꓝꓲ ꓗꓪ ꓠꓽ ꓠꓲ ꓕꓱ ꓡꓱ ꓔꓲ ꓓꓯꓹ ꓪ ꓫꓬ ꓐꓷ꓿ 15 ꓕꓱ 16 ꓝꓲ ꓗꓪ ꓡꓯꓼ ꓫꓵ ꓠꓬ ꓕꓽ ꓠꓽ ꓠꓲ ꓠꓴ ꓪꓽ ꓡꓰ ꓥꓪ ꓔꓯ ꓢꓲ ꓔ ꓟ ꓠꓹ ꓟ ꓥ ꓟ ꓥꓪ ꓡꓰ ꓠꓴ ꓪꓽ ꓔꓯ ꓢꓲ ꓔ ꓟ ꓥ ꓡꓳ ꓕꓱ ꓡꓱ ꓐꓯ꓿ ꓥꓪ ꓡꓰ ꓠꓴ ꓪꓽ ꓔꓯ ꓢꓲ ꓫꓬ ꓟ ꓥ ꓐꓯ꓾ ꓠꓴ ꓪꓽ ꓡꓰ ꓥ ꓔꓯ ꓢꓲ ꓦꓴ ꓫꓵ ꓟ ꓥ ꓟ ꓐꓯ꓿ ꓢꓲ ꓒꓽ ꓬꓰ-ꓢꓴ ꓙꓲ-ꓢꓴ ꓡꓰ ꓗꓹ ꓟ ꓖꓶ ꓥ꓿ ꓖꓳ ꓟ ꓡꓰ ꓐꓰ ꓝꓮꓲ ꓠꓴ ꓪꓽ ꓙꓰ ꓢꓲ ꓬꓲ ꓢꓶꓽ ꓓꓵꓽ ꓢꓲ ꓠꓬꓲ ꓠꓴ ꓪꓽ ꓓꓵꓽ ꓟ ꓢꓶꓹ ꓢꓶ ꓓꓻ ꓘꓴ ꓠꓹ ꓟ ꓥꓪ ꓠꓴ ꓪꓽ ꓔꓯ ꓢꓲ ꓚꓰꓸ ꓔ ꓟ ꓥ꓿ ꓖꓳ ꓡꓱ ꓢꓲ ꓠꓬꓲ ꓠꓴ ꓪꓽ ꓠꓬ ꓥꓪ ꓟꓬꓱ ꓗꓪ ꓐꓰ ꓐꓹ ꓐ ꓔꓯ ꓮꓸ ꓫꓵ ꓓꓰꓽ ꓟꓲ ꓥꓪ ꓠꓴ ꓪꓽ ꓔꓯ ꓖꓶ ꓓꓴ ꓥꓳ ꓕꓱ ꓡꓱ ꓐꓯ ꓐꓷ꓿ ꓬꓳ-ꓦ ꓕꓳ ꓶ ꓘꓴ ꓠꓯꓸꓼ ꓗꓪ ꓣꓳ ꓐꓴ ꓡꓯꓼ ꓫꓵ ꓔꓱꓹ ꓠꓬ ꓕꓽ ꓠꓽ ꓠꓲ ꓶꓼ ꓓꓳ ꓫꓱꓹ ꓓꓳ ꓟꓸ ꓟꓲ ꓕꓱ ꓟ ꓠꓽ ꓠꓲ ꓟꓽ ꓓ ꓣꓳ ꓐꓴ ꓗꓳ ꓡꓳ ꓗꓪ ꓮꓽ ꓘꓶꓸ ꓣꓱꓽ ꓬꓯꓼ ꓓꓴ ꓟ ꓐꓯ ꓘꓶ ꓥ ꓐꓯ ꓠꓴ ꓟ ꓕꓲ ꓔꓲ ꓚꓬ ꓪ ꓥ꓿ ꓬꓳ-ꓦ 15 ꓕꓱ 10 ꓝꓲ ꓗꓪ ꓡꓰ ꓐꓯ ꓐꓯ ꓠꓬ ꓥꓪ ꓐꓹ ꓐ ꓕꓵꓼ ꓪ ꓒꓵꓽ ꓞꓳ ꓠꓵꓻ ꓠꓲꓹ ꓠꓯꓸꓼ ꓗꓪ ꓔꓬ꓿ ꓥꓪ ꓕꓵꓼ ꓪ ꓔꓯ ꓠꓴ ꓪꓽ ꓒꓵꓽ ꓞꓳ ꓠꓬ ꓥꓪ ꓠꓵꓻ ꓠꓲꓹ ꓠꓯꓸꓼ ꓗꓪ ꓠꓴ ꓪꓽ ꓔꓬ ꓟ ꓥꓳ ꓕꓱ ꓡꓱ ꓐꓯ꓿ ꓥꓪ ꓐꓹ ꓐ ꓕꓵꓼ ꓪ ꓔꓯ ꓠꓴ ꓪꓽ ꓒꓵꓽ ꓞꓳ ꓟꓽ ꓥ ꓐꓯ ꓠꓵꓻ ꓠꓲꓹ ꓠꓯꓸꓼ ꓗꓪ ꓔꓬ ꓕꓱ ꓐꓯ꓿ ꓠꓲꓸ ꓟꓲ ꓠꓲꓹ ꓠꓵ ꓟꓽ ꓐ ꓡ ꓢꓴ ꓮꓽ ꓟꓬꓹ ꓙꓳ ꓠꓲꓹ ꓠꓵ ꓟ ꓫꓬꓹ ꓧꓪ ꓐꓴ ꓕꓲ ꓗ ꓕꓲ ꓐꓱ ꓠꓽ ꓠꓲ ꓕꓲ ꓐꓱ ꓔꓯ ꓠꓲ ꓠꓵ ꓐ ꓡ꓾ ꓕꓲ ꓐꓱ ꓔꓯ ꓠꓲ ꓠꓵ ꓟꓽ ꓐ ꓡ ꓢꓴ ꓙꓳˍ꓿ ꓥꓪ ꓥ ꓟꓲ ꓖꓳ ꓡꓱ ꓔꓲ ꓥꓳ ꓟꓽ ꓥ꓿ ꓞꓳ ꓤ ꓠꓽ ꓠꓲ ꓒꓬꓼ ꓠꓲ ꓕꓲ ꓧꓪꓽ ꓠꓲ ꓟꓽ ꓗꓷ ꓡ꓿ ꓕꓲ ꓣꓳ ꓔꓯ ꓠꓲ ꓠꓵ ꓐ ꓡ ꓡꓰ ꓖꓳ ꓕꓲ ꓣꓳ ꓟ ꓔꓯ ꓮꓸ ꓔꓲ ꓛꓬ ꓬꓰ ꓕꓲ ꓗꓷ ꓡ ꓚꓰꓼ ꓥ ꓟꓽ ꓥ꓿ ꓖꓳ ꓡꓱ ꓥ ꓟꓲ ꓣꓳ ꓐꓴ ꓢꓲ ꓒꓽ ꓐꓹ ꓐ ꓕꓵꓼ ꓪ ꓔꓯ ꓒꓵꓽ ꓞꓳ ꓕꓲ ꓐꓯˍ꓿ ꓐꓹ ꓐ ꓕꓵꓼ ꓪ ꓔꓯ ꓒꓵꓽ ꓞꓳ ꓢꓴ ꓠꓯꓸꓼ ꓗꓪ ꓠꓽ ꓠꓲ ꓠꓲ ꓠꓵ ꓐ ꓡ ꓟ ꓠꓵ ꓠꓲ ꓒ ꓐꓲ ꓙꓳ ꓐ ꓡ ꓥ ꓕꓲ ꓡꓰ ꓐꓯ ꓚꓰꓼ ꓐꓷ꓿ ꓥꓳ ꓙꓱ 3 ꓕꓱ 15 ꓝꓲ ꓗꓪ ꓡꓰ ꓐꓯˍ ꓐꓰ ꓠꓬ ꓜꓽ ꓗꓴꓸ ꓠꓲꓹ ꓠꓬ ꓒꓵꓽ ꓡꓳ ꓕꓯꓽ ꓢꓲ ꓒꓵꓽˍ ꓡꓳ꓿ ꓠꓴ ꓠꓲꓹ ꓥꓪ ꓟ ꓥ ꓕ ꓑꓳꓸ ꓠꓬ ꓜꓽ ꓗꓴꓸ ꓠꓲꓹ ꓔꓯ ꓜꓽ ꓗꓴꓸ ꓠꓲꓹ ꓔꓯ ꓔꓯꓺ ꓟꓽ ꓐ ꓡ ꓕꓱ ꓡꓱ ꓐꓯˍ꓿ ꓜꓽ ꓗꓴꓸ ꓠꓲꓹ ꓔꓯ ꓔꓯꓺ ꓐ ꓡ ꓢꓴ ꓟꓽ ꓙꓳ ꓕꓱ ꓐꓯ ꓚꓰꓼ ꓐꓷˍ ꓟ ꓥ꓿ ꓕꓲ ꓧꓪꓹ ꓜꓳꓽ ꓔ ꓠꓽ ꓠꓲ ꓜꓽ ꓠꓴ ꓤ ꓤ ꓤ ꓖꓴ ꓡꓯꓸ ꓤ ꓤ ꓕꓲ ꓣꓳ ꓟ ꓠꓽ ꓠꓲ ꓮ ꓫꓬꓼ ꓡꓰ ꓐꓯ ꓑ ꓠꓸ ꓟ ꓗꓪ ꓟꓲꓽ ꓬꓲ ꓫꓬꓼ ꓠꓯ ꓖꓯ ꓑ ꓠꓸ ꓟ ꓗꓪ ꓟꓲꓽ ꓬꓲ ꓠꓬꓹ ꓕꓽ ꓕꓲ ꓠꓬꓲ ꓙꓳ ꓕꓽ ꓬꓲ ꓠꓽ ꓮ ꓡꓲ ꓓꓵꓽ ꓙꓽ ꓟꓶ ꓐꓯ ꓕꓽ ꓠꓽ ꓠꓲ ꓮ ꓠꓯ ꓥꓪ ꓞꓲꓼ ꓤ ꓟ ꓔꓯ ꓡꓰ ꓕꓲ ꓠꓬꓲ ꓕꓲ ꓠꓬꓲ ꓧꓪꓽ ꓞꓶ ꓤ ꓔꓶ ꓗ ꓠꓬꓹ ꓢꓲ ꓠꓲ ꓕꓱ ꓡꓱ ꓠꓬꓹ ꓕꓽ ꓠꓽ ꓠꓲ ꓥ ꓞꓲꓼ ꓟ ꓠꓽ ꓮ ꓡꓲ ꓢꓲ ꓠꓲ ꓪꓴꓽ ꓡ ꓢ ꓮ ꓡꓲ ꓐꓯ ꓢꓲ ꓠꓲ ꓐꓯ ꓠꓬꓹ ꓕꓽ ꓠꓽ ꓠꓲ ꓮ ꓠꓯ ꓮꓽ ꓢꓳ ꓑ ꓐꓯ ꓡꓰ ꓐꓯ ꓟꓳꓻ ꓓꓴ ꓟ ꓠꓽ ꓟꓽ ꓓ ꓙꓵꓹ ꓫꓵꓽ ꓕꓲ ꓗꓸ ꓫꓵꓸ ꓢꓲ ꓓꓵꓽ ꓡ ꓓꓴ ꓔꓯ ꓟꓳꓻ ꓓꓽ ꓠꓲ ꓮ ꓬꓲ ꓐꓶ ꓢꓲ ꓠꓲ ꓬꓲ ꓒ ꓕꓲ ꓦ ꓡ ꓓꓴ ꓟ ꓔꓯ ꓧꓪꓽ ꓞꓶ ꓪ ꓡꓰ ꓫꓵꓽ ꓗꓷ ꓐꓯ ꓮ ꓠꓬꓲ ꓒꓵꓽ ꓗꓷ ꓐꓯ ꓠ ꓠꓬꓲ ꓟꓽ ꓗꓴꓸ ꓢꓲ ꓠꓲ ꓮ ꓬꓲ ꓐꓶ ꓮ ꓙꓳ ꓮ ꓔ ꓠꓽ ꓠꓲ ꓟꓳꓻ ꓓꓳ ꓫꓵꓸ ꓒ ꓟ ꓓꓳ ꓡ ꓕꓽ ꓠꓽ ꓥ ꓠꓬꓲ ꓙꓳ ꓮ ꓬꓲ ꓧꓪꓽ ꓞꓶ ꓔꓶ ꓤ ꓠꓲ ꓐꓯ ꓙꓳ꓿ ꓪꓴꓸ ꓔ ꓢꓲ ꓠꓲ ꓬꓲ ꓠꓲꓹ ꓟ ꓟ ꓓꓵꓽ ꓙꓽ ꓚꓱꓹ ꓕꓱ ꓟ ꓔꓯ ꓡꓶꓸ ꓑ ꓙꓰ ꓢꓲ ꓠꓲ ꓟꓶ ꓥ ꓖꓳ ꓗꓪ ꓘꓴ ꓡ ꓟ ꓗꓸ ꓠꓯꓸ ꓕꓱ ꓗꓪ ꓡꓶꓸ ꓑ ꓗꓷ ꓕꓽ ꓠꓽ ꓠꓲ ꓮ ꓡꓲ ꓐꓯ ꓖꓴ ꓐꓯ ꓕꓽ ꓠꓲ ꓮ ꓬꓲ ꓔꓯ ꓧꓪꓽ ꓞꓶ ꓔꓶ ꓖꓴ ꓡꓯ ꓐꓱ ꓫꓬꓼ ꓐꓯ ꓖꓴ ꓕꓽ ꓢꓲ ꓠꓲ ꓳ ꓥꓪ ꓓꓵꓽ ꓙꓽ ꓚꓱꓹ ꓟ ꓮꓽ ꓶꓹ ꓶ ꓣꓳ ꓔꓲ ꓖꓰ ꓢꓲ ꓠꓲ ꓗ ꓣꓱ ꓫꓬꓼ ꓐꓯ ꓕꓽ ꓖꓳ ꓢ ꓧꓪꓽ ꓞꓶ ꓗꓷ ꓡ ꓢꓴ ꓕꓲ ꓣꓳ ꓟ ꓮ ꓡꓲ ꓐꓯ ꓟꓳꓻ ꓓꓳ ꓫꓵꓸ ꓒ ꓟ ꓠꓴ ꓓꓵꓽ ꓙꓽ ꓔꓬ ꓟ ꓙꓵꓽ ꓥꓪ ꓢꓯꓸ ꓥ꓿ ꓠꓴ ꓖꓶ ꓠꓲ ꓥ ꓡꓰ ꓔꓲ ꓔꓳꓸ ꓫꓵꓽ ꓟꓳꓻ ꓓꓳ ꓟ ꓔꓲ ꓫꓵꓸ ꓪ ꓚꓰꓼ ꓐꓯ ꓐꓰ ꓠꓲ ꓓꓵꓽ ꓙꓽ ꓟꓶ ꓠꓬ ꓐꓷ ꓐꓯ ꓙꓳ꓿ ꓮ ꓕꓽ ꓠꓽ ꓠꓲ ꓖꓳ ꓢ ꓟ ꓥ ꓡꓰ ꓐꓯ ꓟꓽ ꓙꓵ ꓫꓬ ꓠꓲ ꓥꓳ ꓐꓯ ꓙꓳ꓿ ꓪꓴꓸ ꓐꓯ ꓠꓽ ꓠꓲ ꓕꓱ ꓥ ꓔꓯ ꓖꓶ ꓫꓵꓽ ꓡꓰ ꓢ ꓮꓽ ꓙꓵ ꓟ ꓥ ꓩꓴ ꓠ ꓐ ꓟ ꓠꓴ ꓔꓯ ꓛꓬꓻ ꓪꓴꓽ ꓦꓬꓼ ꓠꓲ ꓠꓴ ꓥ ꓚ ꓧꓪ ꓡꓯ ꓥ ꓥ ꓔꓯ ꓕꓱ ꓢꓲ ꓥ ꓚ ꓧꓪ ꓡꓯ ꓕꓲ ꓐꓯ ꓪꓴꓽ ꓦꓬꓼ ꓙꓳ꓿ ꓮ ꓕꓽ ꓠꓽ ꓠꓲ ꓖꓳ ꓕꓲ ꓣꓳ ꓟ ꓠꓲ ꓛꓳꓽ ꓠꓬꓲ ꓕꓽ ꓠꓽ ꓠꓲ ꓮ ꓡꓲ ꓓꓵꓽ ꓙꓽ ꓟꓶ ꓐꓯ ꓕꓽ ꓠꓽ ꓠꓲ ꓛꓳꓽ ꓠꓬꓲ ꓛꓳꓽ ꓠꓬꓲ ꓕꓽ ꓠꓽ ꓠꓲ ꓥ ꓕꓲ ꓠꓬꓲ ꓐꓱ ꓶ ꓕꓲ ꓠꓬꓲ ꓪꓽ ꓒꓵꓽ ꓪ ꓠꓬꓲ ꓕꓽ ꓠꓽ ꓠꓲ ꓥ ꓐꓱ ꓶ ꓠꓽ ꓠꓲ ꓡꓳꓼ ꓠꓽ ꓡꓳꓼ ꓥꓳ ꓕꓲ ꓐꓯ ꓢꓲ ꓠꓲ ꓕꓲ ꓟ ꓗꓪ ꓠꓽ ꓟꓽ ꓖꓲ ꓣꓳ ꓐꓯ ꓢꓲ ꓠꓲ ꓮꓽ ꓢꓳ ꓑ ꓩꓴ ꓠꓽ ꓐ ꓖꓴ ꓡ ꓓꓴ ꓠꓲ ꓘꓹ ꓬꓰ ꓟ ꓗꓪ ꓗꓷ ꓩꓴ ꓙꓳ꓿ ꓮ ꓕꓽ ꓠꓲ ꓤ ꓖꓴ ꓡꓯꓸ ꓤ ꓤ ꓗꓴꓸ ꓢ ꓬꓲ ꓐꓹ ꓠꓬꓹ ꓢꓴ ꓕꓲ ꓣꓳ ꓟ ꓠꓽ ꓠꓲ ꓮꓽ ꓢꓳ ꓑ ꓕꓲ ꓡꓰ ꓕꓱ ꓧꓳꓹ ꓫꓵꓽ ꓐꓯ ꓙꓽ ꓟꓯ ꓥ ꓠꓽ ꓠꓲ ꓥꓪ ꓗꓳ ꓕꓽ ꓕꓲ ꓟ ꓡꓰ ꓐꓰ ꓟꓳꓻ ꓓꓳ ꓕꓲ ꓟ ꓫꓵꓸ ꓪ ꓠꓽ ꓟ ꓐꓰ ꓥꓪ ꓢꓯꓼ ꓕꓵꓼ ꓠꓽ ꓟ ꓕꓲ ꓕꓲ ꓣꓳ ꓔꓯ ꓕꓱ ꓠꓬꓲ ꓢꓯꓼ ꓐꓯ ꓢꓲ ꓠꓲ ꓟꓽ ꓪꓳꓹ ꓤ ꓘꓴꓽ ꓖꓳ ꓢꓲ ꓕꓱ ꓠꓬꓲ ꓕꓽ ꓠꓽ ꓠꓲ ꓖꓳ ꓕꓲ ꓣꓳ ꓟ ꓠꓽ ꓥꓪ ꓢꓸ ꓠꓯꓸ ꓗꓪ ꓚꓴꓸ ꓠꓽ ꓟꓲꓽ ꓟ ꓓꓳ ꓬꓰ ꓥꓳ ꓕꓲ ꓗꓪ ꓟꓲꓽ ꓟ ꓟꓽ ꓬꓰ ꓬꓰ ꓐꓯ ꓙꓳ꓿ ꓮ ꓕꓽ ꓠꓲ ꓕꓲ ꓕꓲ ꓣꓳ ꓟ ꓠꓲ ꓧꓪ ꓬꓰ ꓐꓴ ꓢꓲ ꓠꓲ ꓙꓳ ꓥꓪ ꓗꓳ ꓡꓳ ꓕꓽ ꓕꓲ ꓟ ꓡꓰ ꓔꓳꓸ ꓫꓵꓽ ꓟꓳꓻ ꓓꓳ ꓫꓵꓸ ꓪ ꓚꓰꓼ ꓙꓳ꓿ ꓠꓲꓹ ꓠꓴ ꓪꓽ ꓫꓬꓹ ꓧꓪ ꓐꓴ ꓜꓽ ꓗꓴꓸ ꓠꓲꓹ ꓢꓷꓸ ꓠꓲꓹ ꓐꓯ ꓠꓴ ꓟ ꓣꓳ ꓔꓯ ꓖꓶ ꓔ ꓥ ꓠꓲꓹ ꓠꓴ ꓟ ꓫꓬꓹ ꓧꓪ ꓐꓴ ꓥꓪ ꓡꓰ ꓮ ꓢꓳ ꓑ ꓕꓲ ꓐꓯ ꓜꓽ ꓗꓴꓸ ꓠꓲꓹ ꓠꓬ ꓒꓵꓽ ꓡꓳ ꓢꓲ ꓟꓽ ꓞꓲ ꓒꓵꓽ ꓥ ꓕꓲ ꓐꓯ ꓪꓴꓸ ꓔ ꓠꓽ ꓠꓲ ꓒꓵꓽ ꓡꓳ ꓕꓯꓽ ꓢꓲ ꓒꓵꓽ ꓓꓴ ꓟ ꓬꓲ ꓔꓯ ꓖꓶ ꓗꓷ ꓡꓰ ꓬꓲ ꓣꓴ ꓟꓽ ꓐ ꓡ ꓙꓳ꓿ ꓠꓲꓹ ꓟꓲ ꓒꓵꓽ ꓡꓳ ꓕꓯꓽ ꓢꓲ ꓒꓵꓽ ꓓꓴ ꓟ ꓠꓽ ꓮꓸ ꓫꓵ ꓥ ꓔꓱꓹ ꓚꓵ ꓟ ꓐꓯ ꓘꓶ ꓥ ꓠꓲꓹ ꓠꓴ ꓟ ꓫꓬꓹ ꓧꓪ ꓐꓴ꓿ ꓠꓲꓹ ꓟꓲ ꓣꓳ ꓐꓴ ꓔꓯ ꓖꓶ ꓔꓬ ꓒꓴ ꓒꓴ ꓡꓯꓽ ꓡꓯ ꓟꓸ ꓖꓶ ꓔꓬ ꓕꓲ ꓣꓳ ꓚ ꓡ ꓡꓰ ꓠꓲ ꓕꓱ ꓟ ꓠꓽ ꓠꓲ ꓒꓵꓽ ꓟ ꓕꓱ ꓡꓰ ꓥ ꓟ ꓐꓯ ꓠꓽ ꓪꓴ-ꓢ ꓬꓲ ꓚꓱꓹ ꓬꓲ ꓡꓲꓽ ꓟ ꓣꓳ ꓐꓴ ꓔꓯ ꓡꓯꓼ ꓫꓵ ꓡꓯꓼ ꓫꓵ ꓟꓸ ꓖꓶ ꓖꓳ ꓡꓱ ꓥ ꓟꓲ ꓘꓳ ꓣꓴ ꓟꓽ ꓗꓴꓸ ꓔ ꓕꓽ ꓠꓽ ꓠꓲ ꓠꓴ ꓔꓯ ꓩꓴ ꓠ ꓐꓽ ꓟ ꓖꓴ ꓦ ꓡꓰ ꓠꓲ ꓠꓴ ꓠꓲ ꓕꓲ ꓡꓰ ꓝꓸ ꓧꓳ ꓟꓽ ꓗꓴꓸ ꓔ ꓕꓽ ꓠꓲ ꓥ ꓠꓴ ꓠꓲ ꓮ ꓡꓲ ꓬꓰ ꓟꓽ ꓐ ꓡ ꓥꓳ ꓡꓰ꓿ ꓠꓴ ꓚꓽ ꓚꓽ ꓠꓴ ꓒꓱꓼ ꓡ ꓠꓲꓹ ꓫꓵ ꓟ ꓔꓯ ꓠꓴ ꓝꓸ ꓡ ꓢꓲ ꓠꓴ ꓪ ꓓꓳ ꓫꓵ ꓥ꓿ ꓖꓳ ꓟ ꓑꓳꓸ ꓓꓴ ꓠꓲ ꓪꓴ-ꓢ ꓐꓯ ꓘꓶ ꓠꓯꓸꓼ ꓗꓪ ꓙꓳ ꓓꓴ ꓟ ꓐꓯ ꓘꓶ ꓕꓱ ꓟ ꓔꓯ ꓠꓴ ꓡꓰ ꓕꓲ ꓠꓬꓲ ꓡꓰ ꓕꓲ ꓠꓬꓲ ꓢꓲ ꓠꓲ ꓠꓴ ꓞꓳ ꓙꓳ ꓕꓯ ꓢꓲ ꓡꓰ ꓠꓴ ꓡꓰ ꓟꓶ ꓓꓻ ꓟ ꓔꓱꓹ ꓚꓵ ꓟ ꓕꓱ ꓟ ꓔꓯ ꓠꓴ ꓡꓰ ꓠꓴ ꓘꓳ ꓣꓴ ꓟꓶ ꓓꓳ ꓫꓵ ꓥ ꓠꓲ ꓠꓴ ꓟ ꓫꓬꓹ ꓧꓪ ꓐꓴ꓿ ꓕꓱ ꓟ ꓠꓽ ꓠꓲ ꓜꓽ ꓗꓴꓸ ꓠꓲꓹ ꓡꓰ ꓠꓴ ꓔꓯ ꓢꓲ ꓣꓴ ꓠꓹ ꓟ ꓐꓱ ꓖꓶ ꓔꓬ ꓡꓳ꓿ ꓤ ꓖꓴ ꓡꓯꓸ ꓠꓽ ꓠꓲ ꓬꓲ ꓠꓽ ꓠꓲ ꓓꓵꓽ ꓙꓽ ꓗꓷ ꓠꓴ ꓟ ꓮꓽ ꓔꓳ ꓞꓳ ꓣꓳ ꓬꓲ ꓬꓲ ꓟꓽ ꓬꓲ ꓓꓳ ꓡ ꓟ ꓑꓶꓸ ꓓꓴ ꓠꓲ ꓟꓽ ꓓꓵꓽ ꓙꓽ ꓔ ꓞꓳ ꓕꓲ ꓣꓳ ꓟ ꓢꓲ ꓠꓲ ꓞꓳ ꓐꓳ ꓒꓬꓱꓼ ꓬꓰ ꓝꓲ ꓙꓳ꓿ ꓖꓳ ꓟ ꓑꓶꓸ ꓓꓴ ꓠꓲ ꓠꓲꓸ ꓟꓲ ꓠꓴ ꓪꓽ ꓠꓽ ꓠꓲ ꓧꓶꓸ ꓕꓯ ꓟ ꓗꓸ ꓠꓯꓸ ꓗꓷ ꓬꓰ ꓥꓳ ꓟ ꓗꓸ ꓠꓯꓸ ꓢꓲ ꓠꓽ ꓟꓶ ꓕꓽ ꓢꓲ ꓗꓷ ꓬꓰ ꓥꓳ ꓟ ꓐꓯ ꓓꓴ ꓟ ꓣꓳ ꓐꓴ ꓔꓯ ꓐꓯ ꓘꓶ ꓟ ꓗꓪ ꓡꓯꓼ ꓫꓵ ꓟꓸ ꓖꓶ ꓥꓳ ꓡꓰ꓿ ꓳ ꓟ ꓡꓰ ꓐꓰ ꓕꓲ ꓡꓬ ꓠꓲꓸ ꓟꓲ ꓣꓳ ꓐꓴ ꓙꓬ ꓙꓬ ꓬꓰ ꓟꓽ ꓓ ꓔꓱꓹ ꓟ ꓐꓯ ꓘꓶ ꓕꓱ ꓟ ꓠꓯꓸꓼ ꓗꓪ ꓔꓬ ꓢꓲ ꓠꓲ ꓪꓴ-ꓢ ꓐꓯ ꓘꓶ ꓔꓯ ꓟꓽ ꓠ ꓠꓹ ꓓꓵꓽ ꓙ ꓠꓬꓲ ꓟꓽ ꓠ ꓠꓹ ꓖꓪ ꓠꓬꓲ ꓮ ꓡꓲ ꓥ ꓐꓯ ꓓꓴ ꓟ ꓥ ꓠꓽ ꓠꓲ ꓟꓳꓻ ꓑꓲꓸ ꓟ ꓕꓲ ꓠꓬꓲ ꓢꓷ ꓠꓬ ꓡꓰ ꓠꓲ ꓮ ꓣꓳ ꓪꓴ-ꓢ ꓐꓯ ꓘꓶ ꓔꓯ ꓠꓽ ꓠꓲꓹ ꓘꓪ ꓫꓵ ꓠꓲ ꓢꓴ ꓠꓽ ꓠꓲ ꓟꓽ ꓢꓷꓸ ꓥ꓿ ꓖꓳ ꓟ ꓮꓽ ꓔꓳ ꓐꓯ ꓥꓳ ꓔꓲ ꓙꓽ ꓟꓶ ꓖꓳ ꓡꓱ ꓥ ꓟꓲ ꓥ ꓠꓲꓹ ꓟ ꓘꓴ ꓠꓯꓸꓼ ꓗꓪ ꓪꓴ-ꓢ ꓐꓯ ꓘꓶ ꓕꓱ ꓟ ꓔꓯ ꓡꓯꓼ ꓫꓵ ꓡꓯꓼ ꓫꓵ ꓓꓵꓽ ꓙ ꓠꓬꓲ ꓮ ꓡꓲ ꓕꓽ ꓢꓲ ꓠꓲ ꓮ ꓡꓲ ꓥ ꓢꓶ ꓙꓲ-ꓢꓴ ꓠꓯꓸꓼ ꓗꓪ ꓥ ꓮ ꓡꓲ ꓕꓽ ꓢꓲ ꓠꓲ ꓔꓱꓹ ꓟ ꓪꓴ-ꓢ ꓐꓯ ꓘꓶ ꓕꓱ ꓟ ꓔꓯ ꓙꓽ ꓜꓲꓼ ꓡꓰ ꓠꓹ ꓟ ꓐꓱ ꓮ ꓡꓲ ꓫꓵ ꓕꓲ ꓫꓵ ꓬꓰ ꓠ ꓔ ꓠꓲ ꓐꓯ ꓠꓴ ꓠꓲ ꓥ ꓡꓯꓼ ꓫꓵ ꓡꓯꓼ ꓫꓵ ꓕꓲ ꓡꓰ ꓓꓵꓽ ꓙ ꓖꓪ ꓠꓬꓲ ꓔꓬ ꓠꓲ ꓠꓴ ꓟ ꓫꓬꓹ ꓧꓪ ꓐꓴ ꓠꓲꓹ ꓟꓲ ꓣꓳ ꓕꓲ ꓣꓳ ꓡꓰ ꓕꓲ ꓣꓳ ꓥ ꓟꓲ ꓢꓯꓸ ꓗꓷ ꓜꓲꓼ ꓠꓲ ꓖꓲ ꓝꓪ ꓐꓯ ꓡꓰ ꓠꓲ ꓔꓱꓹ ꓚꓵ ꓟ ꓐꓯ ꓘꓶ ꓕꓱ ꓟ ꓔꓯ ꓓꓵꓽ ꓙ ꓔꓬ ꓐꓷˍ ꓥꓳ꓿ ꓕꓱ ꓡꓱ ꓓꓵꓽ ꓙ ꓟꓶˍ ꓟ ꓠ ꓠꓹ ꓪꓽ ꓘꓴ ꓐꓯˍ꓿ ꓮ ꓕꓽ ꓟ ꓠ ꓠꓹ ꓠꓲ ꓪꓽ ꓘꓴ ꓟꓽ ꓐ ꓡ ꓐꓯ ꓟꓽ ꓘꓪ ꓡꓰ ꓠꓲ ꓟꓶ ꓥ꓿ ꓥ ꓠꓽ ꓠꓲ ꓟꓳꓻ ꓑꓲꓸ ꓕꓲ ꓢꓶ ꓠꓬ ꓡꓰ ꓠꓲ ꓐꓹ ꓐ ꓪꓴ-ꓢ ꓫꓸ ꓟꓳ ꓟ ꓠꓲ ꓟꓲ ꓥ ꓕꓲ ꓢꓶ ꓪ ꓓꓴ ꓟ ꓠꓽ ꓥ ꓟꓽ ꓠ ꓟꓽ ꓒꓬꓽ ꓧꓪ ꓠꓲ ꓥ꓿ ꓠꓴ ꓡꓰ ꓥ ꓔꓯ ꓧꓪꓸ ꓧꓪ ꓔꓬ ꓝꓲˍ ꓟ ꓑꓶꓸ ꓓꓴ ꓥ ꓐꓯ ꓓꓴ ꓟ ꓡꓯꓼ ꓫꓵ ꓔꓲ ꓥ ꓕꓱ ꓡꓱ ꓔꓲ ꓪꓽ ꓘꓴ ꓢꓲ ꓟꓲꓽ ꓬꓰˍ ꓖꓳ ꓟ ꓡꓰ ꓐꓰ ꓕꓲ ꓡꓰ ꓠꓲꓹ ꓠꓴ ꓟ ꓐꓯ ꓟꓴ ꓢꓯꓸ ꓟ ꓕꓱ ꓡꓱ ꓥꓳ꓿ ꓬꓳ-ꓢꓲ ꓒ ꓠꓯꓸꓼ ꓗꓪ ꓘꓶꓽ ꓘꓹ ꓠ ꓔ ꓖꓳ ꓟ ꓑꓶꓸ ꓓꓴ ꓠꓬ ꓮꓽ ꓙꓵ ꓢꓴ ꓐꓴ ꓥ ꓟꓲ ꓘꓶꓽ ꓘꓹ ꓐ ꓡ ꓠꓹ ꓟ ꓐꓱ ꓶ ꓔꓱꓹ ꓚꓵ ꓟ ꓪꓴ-ꓢ ꓐꓯ ꓘꓶ ꓕꓱ ꓟ ꓔꓯ ꓡꓰ ꓡꓯꓼ ꓫꓵ ꓓꓵꓽ ꓙꓽ ꓠꓬꓲ ꓓꓵꓽ ꓙꓽ ꓠꓬꓲ ꓟꓳꓼ ꓡꓳ ꓢ ꓘꓪ ꓟꓳꓼ ꓡꓳ ꓢ ꓘꓪ ꓐꓯ ꓘꓶ ꓕꓱ ꓟ ꓔꓯ ꓓꓵꓽ ꓙꓽ ꓠꓬꓲ ꓠꓹ ꓟ ꓐꓱ ꓶ ꓣꓳ ꓐꓴ ꓔꓯ ꓡꓯꓼ ꓫꓵ ꓟꓸ ꓖꓶ꓿ ꓖꓳ ꓟ ꓑꓶꓸ ꓓꓴ ꓠꓲ ꓠꓴ ꓔꓬ ꓟ ꓮ ꓡꓲ ꓗꓪ ꓔꓬ ꓡꓰ ꓠꓲ ꓠꓴ ꓟꓵꓽ ꓮ ꓟꓬ ꓬꓰˍ ꓟꓲ ꓟ ꓠ ꓠꓹ ꓪꓴ-ꓢ ꓬꓲ ꓐꓯ ꓘꓶ ꓔꓯ ꓓꓵꓽ ꓙꓽ ꓖꓪ ꓠꓬꓲ ꓐ ꓡ ꓡꓳ ꓫꓵꓽ ꓥ ꓐꓯ ꓠꓲ ꓡꓯꓼ ꓫꓵ ꓜꓽ ꓗꓴꓸ ꓠꓲꓹ ꓜꓳ ꓜꓳˍ ꓡꓰ ꓪꓴ-ꓢ ꓐꓯ ꓘꓶ ꓕꓱ ꓟ ꓔꓯ ꓘꓳ ꓣꓴ ꓟꓶ ꓡꓰ ꓝꓲ ꓔꓱꓹ ꓚꓵˍ ꓟ ꓐꓯ ꓘꓶ ꓕꓱ ꓟ ꓔꓯ ꓘꓳ ꓣꓴ ꓕꓯ ꓢꓲˍ ꓡꓰ ꓬꓲ ꓡꓰ ꓜꓽ ꓖꓶ ꓔ ꓟ ꓐꓰ-ꓕꓲ-ꓡꓲ ꓣꓳ ꓐꓴ ꓬꓰ ꓐꓰ-ꓕꓲ-ꓪ ꓔꓬ ꓪ ꓓꓴ ꓥ꓿ 2 ꓕꓲ-ꓟꓳ-ꓕꓲ-ꓪꓴ 3 ꓕꓱ 16 ꓝꓲ ꓢꓲ ꓫꓸ ꓕꓳ ꓶ ꓮꓽ ꓙꓵ ꓟ ꓠꓬ ꓪꓴ-ꓢ ꓡꓰ ꓢꓯꓼ ꓦ ꓧꓳꓽ ꓖꓶ ꓔ ꓟ ꓥ ꓢꓲ ꓟꓸ ꓟꓲ ꓟꓸ ꓖꓶˍ ꓟ ꓐꓱ ꓶˍ ꓐꓰ ꓛꓬꓻ ꓟ ꓥꓳꓽˍ ꓟ ꓔꓯ ꓖꓴ ꓟꓸ ꓖꓶ ꓠꓹ ꓟ ꓐꓱ ꓶˍ ꓐꓰ ꓔꓱꓹ ꓡꓰ ꓝꓲ ꓠꓹ ꓟ ꓐꓱ ꓶˍ ꓐꓰ ꓙꓲ ꓫꓬꓻ ꓟ ꓗꓪ ꓤꓹ ꓓꓰ ꓡꓰ ꓝꓲ ꓠꓹ ꓟ ꓐꓱ ꓶ ꓙꓲ ꓖꓴ ꓙꓳˍ ꓟ ꓥ ꓢꓲ ꓕꓱ ꓡꓱ ꓐꓯ ꓪꓴ-ꓢ ꓐꓯ ꓘꓶ ꓕꓱ ꓟ ꓠꓽ ꓠꓲ ꓔꓱꓹ ꓡꓰ ꓝꓲ ꓠꓹ ꓟ ꓡꓰ ꓥ ꓙꓳ ꓐꓳ꓿ ꓟꓸ ꓟꓲ ꓟꓸ ꓖꓶ ꓠꓹ ꓟ ꓛꓬ ꓟ ꓥꓪ ꓟ ꓔꓯ ꓖꓴ ꓟꓸ ꓖꓶ ꓙꓲ ꓫꓬ ꓟ ꓗꓪ ꓤꓹ ꓓꓰ ꓡꓰ ꓠꓹ ꓟ ꓐꓱ ꓶ ꓣꓳ ꓐꓳ ꓔꓯ ꓜꓽ ꓖꓶ ꓖꓴ ꓡꓰ ꓝꓲ ꓠꓹ ꓟ ꓐꓱ ꓶ ꓪꓴ-ꓢ ꓐꓯ ꓘꓶ ꓥ ꓕꓲ ꓐꓯ ꓐꓷˍ꓿ ꓖꓳ ꓟ ꓑꓶꓸ ꓓꓴ ꓠꓲ ꓟꓽ ꓵ ꓟꓽ ꓓ ꓟꓽ ꓓꓵꓽ ꓙ ꓠꓬꓲ ꓟꓽ ꓓ ꓟꓽ ꓖꓪ ꓠꓬꓲ ꓟꓽ ꓓ ꓪꓴ-ꓢ ꓐꓯ ꓘꓶ ꓕꓱ ꓟ ꓠꓽ ꓠꓲ ꓟꓳꓼ ꓡꓳ ꓢ ꓘꓪ ꓖꓪ ꓠꓬꓲ ꓠꓹ ꓔꓳ ꓫꓵꓽ ꓥ ꓐꓷ ꓐꓯ ꓠꓴ ꓟ ꓡꓲ ꓡꓲ ꓟꓸ ꓖꓶ ꓥ꓿ ꓟꓳꓻ ꓖꓪ 119 ꓕꓱ 6 ꓝꓲ 5 ꓝꓲ ꓗꓪ ꓡꓰ ꓐꓯ ꓐꓯ ꓠꓬ ꓬꓲ ꓧꓳꓽ ꓧꓪ ꓠꓴ ꓠꓬ ꓠꓴ ꓐꓯ ꓘꓶ ꓔꓯ ꓞꓳ ꓢꓲ ꓠꓬꓲ ꓠꓴ ꓚꓳ ꓑꓸ ꓥꓪ ꓔꓯ ꓙꓵꓻ ꓙꓵꓻ ꓡꓰ ꓬꓰ ꓖꓶ ꓡꓳ ꓕꓱ ꓡꓱ ꓐꓯ ꓢꓲ ꓠꓲ ꓫꓱꓸ ꓖꓶˍ ꓟ ꓐꓯ ꓘꓶ ꓙꓳˍ ꓥ ꓠꓲ ꓠꓴ ꓟ ꓫꓬꓹ ꓧꓪ ꓐꓴ꓿ ꓬ-ꓗꓴ 1 ꓕꓱ 21 ꓝꓲ ꓗꓪ ꓥ ꓟꓲ ꓖꓳ ꓡꓱ ꓠꓬꓲ ꓠꓲꓹ ꓒꓳꓹ ꓠꓲꓹ ꓙꓬ ꓟ ꓮꓽ ꓙꓵˍ ꓐꓰ ꓥꓶˍ ꓟ ꓬꓲ ꓧꓹ ꓔꓯ ꓓꓶ ꓡꓳ ꓩꓴ ꓗꓷ ꓢꓲ ꓠꓴ ꓪꓽ ꓔꓯ ꓢꓯꓼ ꓟꓬ ꓝꓸ ꓖꓶ ꓐ ꓡ ꓟ ꓠꓲꓹ ꓟ ꓗꓪ ꓔꓶ ꓔ ꓟ ꓐꓯ ꓘꓶ ꓔꓯ ꓠꓴˍ ꓟ ꓠꓲꓹ ꓟ ꓡꓰ ꓘꓳ ꓣꓴ ꓕꓲ ꓐꓯˍ ꓠꓴ ꓟ ꓠꓲ ꓟ ꓡꓰ ꓪꓴ-ꓢ ꓐꓯ ꓘꓶ ꓕꓳ ꓟ ꓔꓯ ꓘꓳ ꓣꓴ ꓪ ꓡꓰ ꓝꓲ ꓐꓰ ꓡꓲ ꓡꓲ ꓟ ꓖ ꓥ ꓐꓯ ꓘꓶ ꓡꓯꓼ ꓫꓵ ꓵ ꓠꓲ ꓬ-ꓗꓴ 1 ꓕꓱ 25 ꓝꓲ ꓗꓪ ꓡꓰ ꓐꓯ ꓐꓰ ꓠꓬ ꓚꓳ ꓪꓴꓸ ꓒꓱ ꓡ ꓝꓲ ꓟ ꓜꓳꓽ ꓓꓰ ꓟ ꓙꓵꓽ ꓗ ꓠꓯꓸꓼ ꓗꓪ ꓡꓳꓸ ꓠꓬꓲ ꓢꓲ ꓠꓬꓲ ꓑ ꓙꓽ ꓟ ꓔꓯ ꓟꓲ ꓡꓲ ꓢꓴ ꓟꓽ ꓥ ꓥ ꓢꓯꓼ ꓕꓵꓼ ꓢꓲ ꓒꓵꓽ ꓞꓳ ꓢꓴ ꓕꓱ ꓕꓲ ꓣꓳ ꓠꓽ ꓬꓲ ꓬꓰ ꓟ ꓗꓪ ꓶ ꓜꓳ ꓫꓱꓹ ꓙꓳ ꓡꓳ ꓕꓱ ꓡꓱ ꓐꓯ꓿ ꓪꓴ-ꓢ ꓐꓯ ꓘꓶ ꓕꓱ ꓟ ꓔꓯ ꓒꓵꓽ ꓞꓳ ꓢꓴ ꓥ ꓕ ꓑꓳꓸ ꓠꓽ ꓠꓲ ꓶ ꓜꓳ ꓫꓱꓹ ꓙꓳ ꓥ ꓕꓱ ꓡꓱ ꓐꓯ꓿ ꓖꓳ ꓑꓳꓸ ꓓꓴ ꓟꓽ ꓵ ꓕꓽ ꓬꓲ ꓪ ꓡꓰ ꓝꓲ ꓠꓲ ꓠꓴ ꓟ ꓫꓬꓹ ꓧꓪ ꓐꓴ꓿ ꓡꓴꓽ ꓘꓹ 11 ꓕꓱ 28 ꓝꓲ ꓗꓪ ꓢꓯꓼ ꓜꓳ ꓒ ꓠꓬ ꓟꓯꓼ ꓶ ꓖꓪꓽ ꓖꓪꓽ ꓠꓬꓲ ꓐꓰ ꓬꓲ ꓚꓲ ꓛꓬ ꓔꓬ ꓖꓴ ꓔꓯ ꓦꓴ ꓠꓬꓹ ꓔ ꓠꓬ ꓬꓲ ꓙꓳ ꓟ ꓮꓽ ꓙꓵ ꓔꓯ ꓮꓸ ꓫꓵ ꓟꓽ ꓘꓳ ꓟꓽ ꓟꓳ ꓧꓪꓸ ꓧꓪ ꓓꓻ ꓥꓳ ꓕꓱ ꓡꓱ ꓐꓯ꓿ ꓖꓳ ꓟ ꓑꓶꓸ ꓓꓴ ꓠꓲꓹ ꓟꓲ ꓤꓹ ꓠꓬꓲ ꓡ ꓟ ꓦꓬꓼ ꓠꓬꓲ ꓔꓳꓹ ꓜꓳ ꓕꓯ ꓠꓴ ꓪꓴ-ꓢ ꓔꓱꓹ ꓚꓵ ꓟ ꓐꓯ ꓘꓶ ꓕꓱ ꓟ ꓔꓯ ꓠꓴ ꓜꓴ ꓕꓶꓻ ꓔ ꓥꓳ ꓐꓯ ꓠꓬ ꓠꓴ ꓠꓯꓸꓼ ꓗꓪ ꓓꓶꓽ ꓡ ꓟ ꓫꓵꓽ ꓪꓴ ꓥ ꓕ ꓑꓳꓸ ꓔꓯ ꓠꓴ ꓡꓰ ꓗꓹ ꓔ ꓐ ꓡ ꓡ ꓥ꓿ ꓪꓴ-ꓢ ꓐꓯ ꓘꓶ ꓡꓰ ꓣꓳ ꓠꓲꓹ ꓟ ꓠꓯꓸꓼ ꓗꓪ ꓡꓯꓼ ꓫꓵ ꓧꓳꓽ ꓙꓰ ꓖꓶ ꓔꓬ ꓥ꓿ ꓣꓳ ꓤꓲꓸ ꓦꓬꓼ ꓠꓬꓲ ꓔꓯ ꓡꓯꓼ ꓫꓵ ꓧꓳꓽ ꓙꓰ ꓔꓬ ꓡꓳ ꓐꓰ ꓡꓯꓼ ꓫꓵ ꓟꓸ ꓖꓶ ꓠꓲꓹ ꓫꓵ ꓥ꓿ ꓝꓲ ꓓꓴ 13 ꓕꓱ 22 ꓝꓲ ꓗꓪ ꓪ ꓔꓲ ꓣꓱꓽ ꓠꓹ ꓟ ꓓ-ꓪꓵ ꓔꓯ ꓔꓴ ꓡ ꓝꓲ ꓬꓲ ꓐꓱ ꓶ ꓢꓷꓸ ꓙ ꓟꓳ ꓙ ꓢꓲ ꓕꓱ ꓡꓱ ꓐꓯˍ ꓡꓳ꓿ ꓥꓪ ꓠꓲꓹ ꓟ ꓔꓯ ꓞꓳ ꓢꓲ ꓥꓪ ꓠꓲꓹ ꓡꓶꓽ ꓮꓸ ꓫꓵ ꓬꓰ ꓠꓹ ꓟ ꓬꓰ-ꓫꓲ ꓬꓲ ꓤ ꓓ-ꓪꓵ ꓚꓰꓼ ꓣꓳ ꓧꓪ ꓟꓶ ꓗꓷꓳ ꓕꓱ ꓡꓱ ꓐꓯˍ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓔꓯ ꓓ-ꓪꓵ ꓔꓯ ꓧꓪ ꓟ ꓤꓶꓻ ꓦꓬꓼ ꓠꓬꓲ ꓔꓯ ꓕꓽ ꓐꓯ ꓢꓲ ꓠꓲꓸ ꓟꓲ ꓣꓳ ꓐꓴ ꓤꓶꓻ ꓦꓬꓼ ꓠꓬꓲ ꓗꓪ ꓥ ꓟꓲ ꓬꓲ ꓤ ꓬꓰ ꓠꓹ ꓟ ꓐꓱ ꓣꓳ ꓐꓴ ꓔꓯ ꓧꓪ ꓚꓳ ꓔꓬ ꓡꓳ꓿ ꓠꓲꓹ ꓠꓴ ꓟ ꓫꓵꓽ ꓤ ꓧꓪ ꓤ ꓐꓴ ꓡꓯꓼ ꓫꓴ ꓤꓶꓻ ꓦꓬꓼ ꓠꓬꓲ ꓗꓪ ꓕꓶꓻ ꓡꓰ ꓠꓹ ꓟ ꓐꓱ ꓶ ꓔꓱꓹ ꓚꓵˍ ꓟ ꓠꓯꓸꓼ ꓗꓪ ꓡꓯꓼ ꓫꓴ ꓙꓰ ꓡꓯ꓿ ꓟꓴꓽ ꓖꓪ 119 ꓕꓱ 97 ꓝꓲ꓿ ꓳ ꓥꓪ ꓙꓴꓽ ꓗ ꓔꓯ ꓥꓪ ꓮꓽ ꓘꓶꓸ ꓠꓲꓹ ꓠꓵˍ ꓡꓳ꓿ ꓥꓪ ꓮꓽ ꓘꓶꓸ ꓠꓲꓹ ꓠꓵˍ ꓥ꓿ ꓠꓴ ꓙꓴꓽ ꓗ ꓖꓳ ꓟ ꓠꓬ ꓕꓲ ꓠꓬꓲ ꓡꓱꓸꓼ ꓥꓪ ꓓꓵꓽ ꓙꓽ ꓠꓬꓲ ꓓꓴ ꓥꓳ ꓕꓲ ꓐꓯˍ꓿ ꓓ-ꓪꓵ ꓠꓽ ꓠꓲ ꓕꓲ ꓐꓯ ꓳ ꓠꓴ ꓙꓵꓽ ꓗ ꓕꓱ ꓟ ꓠꓽ ꓠꓲ ꓥꓪ ꓮꓽ ꓘꓶꓸ ꓠꓲꓹ ꓠꓵ ꓫꓬ ꓟ ꓕꓱ ꓟ ꓠꓽ ꓠꓲ ꓮꓽ ꓘꓶꓸ ꓬꓰ ꓙꓳ ꓫꓬ ꓟ ꓥꓪ ꓠꓲꓹ ꓠꓵ ꓥ꓿ ꓖꓳ ꓟ ꓑꓶꓸ ꓓꓴ ꓥꓪ ꓠꓽ ꓠꓲ ꓙꓵꓽ ꓗ ꓕꓱ ꓟ ꓔꓯ ꓞꓳ ꓠꓹ ꓟ ꓐꓱ ꓥ ꓓꓵꓽ ꓙꓽ ꓠꓬꓲ ꓔꓬ ꓥ ꓕꓲ ꓐꓯ꓿ ꓡꓯꓼ ꓫꓵ ꓠꓲꓹ ꓠꓴ ꓟ ꓫꓬꓹ ꓧꓪ ꓐꓴ ꓕꓱ ꓡꓱ ꓬꓰ ꓡꓯ꓿ ꓓꓵꓽ ꓙꓽ ꓠꓬꓲ ꓡꓯ꓿ ꓡꓯꓼ ꓫꓵ ꓓꓵꓽ ꓙꓽ ꓗꓪ ꓠꓬꓲ ꓤꓶꓻ ꓦꓬꓼ ꓠꓬꓲ ꓗꓪ ꓗꓸ ꓠꓯꓸ ꓟꓽ ꓛꓲ ꓡꓰ ꓠꓹ ꓟ ꓐꓱ ꓡꓯꓼ ꓫꓵ ꓬꓰ ꓡꓯ꓿ ꓡꓳꓹ ꓬꓰ ꓟ ꓦꓬꓼ ꓠꓬꓲ ꓐꓲ ꓡ ꓔꓬ ꓐꓯˍ ꓟ ꓕꓱ ꓟ ꓠꓽ ꓠꓲ ꓣꓳ ꓤꓶꓻ ꓦꓬꓼ ꓠꓬꓲ ꓖꓴ ꓡꓰ ꓔꓬ ꓟ ꓔꓯ ꓖꓶ ꓡꓯꓼ ꓫꓵ ꓖꓴ ꓫꓵꓽ ꓥ꓿ ꓠꓲꓹ ꓠꓴ ꓟ ꓫꓬꓹ ꓧꓪ ꓐꓴ ꓕꓲ ꓕꓲ ꓑ ꓣꓳ ꓢꓯꓸ ꓢꓯꓸ ꓔꓬ ꓟꓲ ꓦ ꓑ ꓕꓲ ꓑ ꓫꓵꓽ ꓛꓱꓼ ꓡ ꓓꓴ ꓣꓳ ꓟꓽ ꓢꓷꓸ ꓔ꓿ ꓠꓲꓹ ꓠꓴ ꓟ ꓫꓬꓹ ꓧꓪ ꓐꓴ ꓕꓲ ꓐꓯ ꓢꓲ ꓡꓯꓼ ꓫꓵ ꓘꓶꓸ ꓖꓶ ꓓꓰ ꓫꓵꓽ ꓥ꓿ ꓖꓳ ꓟ ꓑꓶꓸ ꓓꓴ ꓠꓲ ꓕꓲ ꓧꓪꓹ ꓧꓪꓹ ꓔ ꓠꓽ ꓠꓲ ꓟꓶ ꓥ ꓢꓯꓼ ꓜꓴ ꓪꓽ ꓠꓬꓲˍ ꓟ ꓑꓶꓸ ꓓꓴ ꓣꓳ ꓔꓯ ꓮꓸ ꓫꓵ ꓟꓽ ꓛꓱꓼ ꓡ ꓓꓵꓽ ꓙꓽˍ ꓟꓲ ꓥ ꓠꓽ ꓠꓲ ꓮꓽ ꓟꓲ ꓫꓵꓻ ꓟꓲ ꓕꓽ ꓢꓯꓼ ꓟ ꓮꓽ ꓡ ꓟꓶꓽ ꓬꓲ ꓪ ꓥꓳ ꓡꓰ꓿ ꓮ ꓠꓯ ꓠꓯ ꓞꓲꓼ ꓕꓲ ꓠꓶꓸ ꓔꓳꓸ ꓫꓵꓽ ꓖꓪ ꓑꓲꓹ ꓑꓲꓹ ꓐꓯ ꓠꓲ ꓖꓪ 1 cc 2 cc ꓒ ꓓꓵꓽ ꓡ ꓕꓽ ꓠꓲ ꓢꓯꓼ ꓐꓽ ꓗꓹ ꓐꓯ ꓗꓹ ꓥꓳ꓿ ꓠꓴ ꓕꓱ ꓡꓱ ꓫꓵꓻ ꓡ ꓖꓰ ꓐꓷˍ ꓟ ꓠꓴ ꓕꓲ ꓪꓴꓻ ꓔꓳꓸ ꓫꓵꓽ ꓕꓲ ꓣꓳ ꓡꓰ ꓠꓬ ꓖꓳ ꓓꓳꓽ ꓡꓳꓹ ꓫꓬꓼ ꓟ ꓥ꓿ ꓮ ꓑꓶꓸ ꓓꓴ ꓮ ꓕꓽ ꓕꓲ ꓑ ꓣꓳ ꓢꓯꓼ ꓟꓬ ꓡꓰ ꓗꓹ ꓬꓰ ꓐꓯ ꓓꓴ ꓟ ꓔꓯ ꓣꓳ ꓟꓽ ꓢꓷꓸ ꓔ ꓟ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓕꓲ ꓠꓬꓲ ꓡꓰ ꓕꓲ ꓠꓬꓲ ꓣꓳ ꓓꓵꓽ ꓙꓽ ꓚꓱꓹ ꓮꓽ ꓙꓵ ꓠꓽ ꓠꓲ ꓔꓱꓹˍ ꓟ ꓚꓵ ꓘꓶꓽ ꓕꓱ ꓟ ꓠꓯꓸꓼ ꓗꓪ ꓔꓱꓹˍ ꓟ ꓐꓯ ꓘꓶꓽ ꓕꓱ ꓟ ꓠꓯꓸꓼ ꓗꓪ ꓡꓯꓼ ꓫꓵ ꓞꓳ ꓙꓰ꓿ ꓬꓳ-ꓦ 13 ꓕꓱ 17 ꓝꓲꓸ ꓗꓪ ꓕꓱ ꓟꓬ ꓙꓰ ꓠꓴ ꓪꓽ ꓢꓷꓸ ꓢꓲ ꓬꓰ ꓠꓬ ꓶꓼ ꓙꓳ ꓫꓱꓹ ꓙꓳˍ ꓡꓳ ꓕꓲ ꓐꓯ ꓠꓲꓹ ꓟꓲ ꓟꓶ ꓘꓶꓽ ꓐꓯ ꓘꓶꓽ ꓕꓱ ꓟ ꓬꓲ ꓪꓴꓸ ꓗꓪ ꓐꓰ ꓡꓳꓹ ꓬꓰ ꓔ ꓓꓶꓽ ꓮꓽ ꓙꓵ ꓢꓴ ꓔꓯ ꓐꓯ ꓖꓶ ꓗꓷꓳ꓿ ꓠꓲꓹ ꓠꓴ ꓟ ꓫꓬꓹ ꓧꓪ ꓐꓴ ꓕꓱ ꓟ ꓔꓯ ꓞꓳ ꓬꓰ ꓥꓳ ꓐꓯ ꓠꓽ ꓠꓲ ꓶꓼ ꓞꓳ ꓫꓱꓹ ꓞꓳˍ ꓟ ꓶꓼ ꓙꓳ ꓫꓱꓹ ꓙꓳˍ ꓟ ꓞꓳ ꓤ ꓒꓬꓱꓼ ꓡ ꓥꓳ ꓐꓰ ꓢꓯꓼ ꓖꓶ ꓠꓲꓹ ꓫꓵ ꓥ꓿ ꓠꓬꓲꓸ ꓠꓬꓲ ꓟꓶ ꓘꓶꓽ ꓕꓱ ꓟꓬ ꓝꓲꓸ ꓗꓪ ꓐꓰ ꓪꓴ-ꓢ ꓐꓯ ꓘꓶꓽ ꓢꓯꓼ ꓖꓶˍ ꓟ ꓠꓽ ꓠꓲ ꓔꓱꓹ ꓚꓵˍ ꓟ ꓐꓯ ꓘꓶꓽ ꓐꓰ ꓣꓳ ꓐꓴ ꓢꓳ ꓗꓷ ꓓꓴ ꓟ ꓥꓳ꓿ ꓔꓱꓹ ꓚꓵˍ ꓟ ꓐꓯ ꓘꓶꓽ ꓠꓯꓸꓼ ꓗꓪ ꓠꓴ ꓞꓳ ꓙꓰˍ ꓥꓳ ꓐꓯ ꓠꓬ ꓠꓴ ꓤꓶꓻ ꓦꓬꓼ ꓠꓬꓲ ꓔꓯ ꓑꓶꓸ ꓡꓰ ꓢꓲ ꓠꓬꓲ ꓠꓴ ꓤꓶꓻ ꓦꓬꓼ ꓠꓬꓲ ꓠꓬ ꓠꓲꓹ ꓫꓸ ꓟꓬ ꓫꓸ ꓟ ꓮ ꓟꓬ ꓔꓳꓹ ꓜꓳꓽ ꓡ ꓟꓲ ꓑꓶꓸ ꓡꓰˍ ꓟ ꓠꓲꓹ ꓟ ꓡꓰ ꓙꓲ-ꓢꓴ ꓠꓯꓸꓼ ꓗꓪ ꓙꓰ ꓐ ꓡ ꓥꓳ꓿ ꓔꓱꓹˍ ꓟ ꓐꓯ ꓘꓶ ꓠꓯꓸꓼ ꓗꓪ ꓠꓴ ꓦꓰꓼ ꓐ ꓡ ꓥꓳ ꓐꓰ ꓢꓯꓼ ꓖꓶˍ ꓟ ꓐꓯ ꓘꓶ ꓕꓱ ꓗꓪ ꓥꓳ꓿ ꓑ ꓙꓽ ꓟꓶ ꓢꓴ ꓮꓽ ꓙꓵ ꓢꓴ ꓐꓴ ꓔꓯ ꓕꓲ ꓡꓬꓸ ꓐꓰ ꓪꓴ-ꓢ ꓶꓼ ꓥꓳ ꓙꓱꓽ ꓖꓶˍ ꓟ ꓟꓶ ꓝꓲ ꓪꓽ ꓘꓴˍ ꓠꓲ ꓮ ꓐ ꓐ ꓐꓽꓳ ꓫꓸ ꓟꓳ꓿ ꓠꓲꓸ ꓟꓲ ꓢ ꓦꓬꓼ ꓟꓶ ꓘꓶꓽ ꓕꓱ ꓟ ꓘꓴꓽ ꓠꓯꓸꓼ ꓗꓪ ꓠꓴ ꓐꓯ ꓘꓶꓽ ꓗꓪ ꓐꓰ ꓗꓳꓸ ꓑꓳꓸ ꓔ ꓑꓳꓸ ꓫꓬꓼ ꓖꓶ ꓢꓲ ꓠꓬꓲ ꓐꓹ ꓐ ꓪꓴ-ꓢ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓔꓱꓹ ꓚꓵˍ ꓟ ꓐꓯ ꓘꓶꓽ ꓕꓱ ꓟ ꓡꓰ ꓧꓳꓽ ꓪꓴꓸ ꓟꓳˍ ꓟ ꓘꓴꓽ ꓠꓯꓸꓼ ꓪ ꓞꓳ ꓙꓳ ꓢꓯꓸ ꓔꓬ ꓐ ꓡ ꓠꓹ ꓟ ꓐꓱ ꓶ ꓮꓽ ꓙꓵ ꓢꓴ ꓐꓴ ꓔꓯ ꓠꓴ ꓢꓯꓼ ꓫꓬ ꓟ ꓦ ꓡꓰ ꓔꓳꓹ ꓠꓷꓼ ꓖꓶ ꓡꓯ꓿ ꓬꓲꓻ ꓙꓰ ꓠ ꓗꓹ ꓟ ꓮꓽ ꓙꓵ ꓗꓪ ꓣꓱꓽ ꓬꓰ ꓠ ꓗꓹ ꓟ ꓮꓽ ꓙꓵ ꓗꓪ ꓠꓴ ꓐꓯ ꓘꓶꓽ ꓕꓱ ꓟ ꓑꓶꓸ ꓓꓴ ꓑꓶꓸ ꓡꓰˍ ꓟ ꓤꓶꓻ ꓦꓬꓼ ꓠꓬꓲ ꓒꓬꓱꓼ ꓡ ꓠꓹ ꓟ ꓐꓱ ꓶ ꓠꓴ ꓡꓰ ꓡꓯꓼ ꓫꓵ ꓙ ꓖꓴ ꓧꓳꓽ ꓖꓶ ꓡꓯ ꓠꓴ ꓔꓯ ꓢꓸ ꓟꓳ꓿ ꓑ ꓙꓽ ꓟꓶ ꓢꓴ ꓕꓲ ꓣꓳ ꓡꓰ ꓕꓲ ꓣꓳ ꓔꓯ ꓡꓯꓼ ꓫꓵ ꓚꓲꓸ ꓟꓶ ꓐ ꓡ ꓠꓹ ꓟ ꓐꓱ ꓶ ꓠꓴ ꓢꓲꓽ ꓫꓬ ꓟ ꓦ ꓡꓰ ꓔꓳꓹ ꓠꓷꓼ ꓖꓶ ꓢꓲ ꓡ ꓠꓹ ꓟ ꓤꓶꓻ ꓦꓬꓼ ꓠꓬꓲ ꓗꓪ ꓪꓸ ꓜꓲ ꓟꓬꓽ ꓠꓬꓲ ꓠꓴ ꓐꓯ ꓘꓶꓽ ꓛꓳ ꓟ ꓑꓶꓸ ꓓꓴ ꓤꓶꓻ ꓦꓬꓼ ꓠꓬꓲ ꓔꓯ ꓡꓯꓼ ꓫꓵ ꓙꓰ ꓐ ꓡ ꓠꓹ ꓟ ꓐꓱ ꓶ ꓠꓴ ꓶꓼ ꓥꓳꓽ ꓙꓱꓽ ꓖꓶ ꓢꓲ ꓢꓲꓽ ꓡꓰ ꓟ ꓟꓶ ꓝꓲ ꓑ ꓙꓽ ꓟꓶ ꓢꓴ ꓕꓲ ꓣꓳ ꓡꓰ ꓕꓲ ꓣꓳ ꓔꓯ ꓢꓲ ꓡꓲ ꓟ ꓣꓱꓽ ꓛꓰ ꓐꓰ ꓟꓽ ꓠ ꓟꓽ ꓒꓬꓽ ꓟ ꓶꓼ ꓤ ꓫꓱꓹ ꓤ ꓠꓱꓸ ꓠꓲꓹ ꓮ ꓕꓯ ꓥ ꓟꓲ ꓙꓳˍ ꓟ ꓠꓴ ꓢꓲ ꓤ ꓐꓴ ꓒꓵꓽ ꓡ ꓠꓹ ꓟ ꓐꓱ ꓶ ꓔꓳꓹ ꓠꓲꓹ ꓖꓶ ꓡꓯ ꓐꓰ ꓒꓵꓽ ꓟ ꓬꓰ-ꓢꓴ ꓙꓲ-ꓢꓴ ꓬꓲ ꓟꓬꓱ ꓗꓪ ꓚꓳ ꓐꓹ ꓐ ꓔꓯ ꓓꓰꓽ ꓥꓳ꓿ ꓕꓱ ꓡꓱ ꓒꓵꓽ ꓡ ꓝꓲ